ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓚꓰꓹ ꓓ ꓝꓲ꓿ ꓠꓬꓲ ꓟꓲ ꓟꓳꓼ ꓡꓳ ꓕꓱ ꓕꓲ ꓙꓵꓹ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓟꓸ ꓟꓲ ꓠꓬ ꓥꓳ ꓠꓬꓲ ꓢꓲ ꓛꓲ ꓠꓬꓲ ꓗꓷ ꓡꓰ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓥꓳ ꓠꓬꓲ ꓢꓲ ꓛꓲ ꓠꓬꓲ ꓐꓯ ꓟ ꓠꓬ ꓮ ꓡꓲ ꓡꓰ ꓬꓰ ꓟꓽ ꓠ ꓡꓰꓳ ꓐꓯ ꓟ ꓬꓲ ꓟꓸ ꓟꓲ ꓥꓳ꓿ ꓮ ꓗꓪ ꓡꓰ ꓛꓰꓹ ꓖꓴ ꓟꓽ ꓙꓳ ꓪ꓾ ꓮ ꓡꓲ ꓗꓪ ꓡꓰ ꓢꓪꓸ ꓓꓴ ꓟꓽ ꓙꓳ ꓪ ꓐꓯ ꓟ ꓬꓲ ꓟꓸ ꓟꓲ ꓥꓳ ꓠꓬꓲ ꓢꓲ ꓛꓲ ꓠꓬꓲ ꓗꓷ ꓡꓰ ꓟ ꓟꓸ ꓟꓲ ꓗꓪ ꓐꓰ ꓠꓬꓲ ꓟꓲ ꓣꓳ ꓕꓱ ꓡꓱ ꓬꓲꓼ ꓠꓬꓲ ꓡꓱꓹ ꓔꓴ ꓖꓶ ꓡꓯꓽ ꓘꓳ ꓢꓲ ꓠꓲ ꓢ ꓗꓪ ꓣꓳ ꓠꓬ ꓥꓳ ꓠꓬꓲ ꓢꓲ ꓛꓲ ꓠꓬꓲ ꓟꓽ ꓗꓷ ꓡꓰ ꓠꓹ ꓟ ꓮ ꓕꓯ ꓟꓲ ꓙ ꓟꓳ ꓠꓹ ꓟ ꓥ ꓪ꓿ ꓠꓬꓲ ꓟꓲ ꓬꓲ ꓪꓴꓸ ꓕꓲ ꓝꓲꓸ ꓗꓪ ꓟꓸ ꓟꓲ ꓵ ꓓꓴ ꓠꓬ ꓡꓴ ꓘꓹ 13 ꓕꓱ 24 ꓥ ꓠꓬ 28 29 ꓝꓲꓸ ꓗꓪ ꓖꓳ ꓢ ꓝꓲꓸ ꓟ ꓔꓯ ꓵ ꓓꓴ ꓥ ꓪ꓿ ꓡꓴ ꓘꓹ 13 ꓕꓱ 24 ꓥꓪ ꓠꓴ ꓪꓽ ꓔꓯ ꓐꓯ ꓖꓶ ꓠꓬꓲ ꓠꓴ ꓪꓽ ꓠꓬ ꓣꓳˍ ꓟ ꓗꓹ ꓘꓶꓽ ꓗꓪ ꓓꓵꓽ ꓡꓰ ꓠꓹ ꓟ ꓢꓯꓼ ꓕꓴ ꓮ ꓡꓲꓳ ꓐꓯ ꓠꓬ ꓥꓪ ꓠꓴ ꓪꓽ ꓔꓯ ꓐꓯ ꓖꓶ ꓠꓬꓲ ꓮꓽ ꓟꓬꓹ ꓠꓬ ꓓꓵꓽ ꓙꓰ ꓠꓹ ꓟ ꓢꓯꓼ ꓕꓵꓼˍ ꓥꓳ꓿ ꓖꓳ ꓡꓱ ꓥ ꓖꓳ ꓡꓱ ꓥ ꓟꓲ ꓟꓽ ꓐ ꓡ꓿ ꓣꓳˍ ꓟ ꓗꓹ ꓘꓶꓽ ꓗꓪ ꓓꓵꓽ ꓙꓰ ꓠꓹ ꓟ ꓚꓲ ꓛꓬ ꓢꓯꓼ ꓕꓵꓼˍ ꓟ ꓗꓪ ꓐꓰ ꓠꓬ ꓟꓽ ꓐ ꓡ ꓐꓱ ꓫꓬ ꓐꓷ꓿ ꓦꓲ ꓢꓲ ꓒꓽ ꓔꓴ ꓡ ꓢꓲ ꓗꓹ ꓘꓶꓽ ꓝꓲꓸ ꓗꓷ ꓠꓬ ꓠꓴ ꓪꓽ ꓠꓽ ꓠꓱꓸ ꓫꓱ ꓟꓸ ꓗꓪ ꓦꓰꓼ ꓞꓹ ꓢꓲ ꓗꓹ ꓘꓶꓽ ꓲꓼ ꓢꓲ ꓠꓬꓲ ꓢꓲ ꓒꓽꓳ ꓥꓪ ꓠꓴꓽ ꓔꓯ ꓗꓹ ꓘꓶꓽ ꓒꓴ ꓖꓶ ꓡꓯ ꓐꓯˍ ꓥꓳ꓿ ꓖꓳ ꓕꓯ ꓬꓲ ꓡꓰ ꓠꓴ ꓪꓽ ꓔꓯ ꓒꓳꓹ ꓖꓶ ꓢꓲ ꓥꓪ ꓟꓽ ꓢꓷ꓾ ꓠꓴ ꓪꓽ ꓮ ꓡꓲ ꓗꓪ ꓐꓰ ꓡꓻˍ ꓟ ꓟꓲ ꓟꓽ ꓢꓷ ꓐꓰ ꓐꓯˍ ꓥꓳ꓿ 28 29 ꓠꓴ ꓪꓽ ꓠꓬ ꓮ-ꓐ-ꓡ-ꓦ ꓐꓰ ꓬꓲ-ꓢ ꓐꓰ ꓬ-ꓗꓴ ꓟꓷꓽ ꓠꓷꓹ ꓝꓸ ꓢꓴ ꓐꓴ ꓮꓽ ꓙꓵ ꓪꓴ-ꓢ ꓗꓴꓷꓼ ꓠꓯꓸꓼ ꓗꓪ ꓔꓬ ꓟ ꓔꓯ ꓡꓳꓸ ꓟꓳꓻ ꓢꓲ ꓠꓴ ꓪꓽ ꓔꓯ ꓠꓽ ꓠꓱꓸ ꓫꓱꓸ ꓟꓸ ꓗꓪ ꓡꓳ ꓗꓷˍ ꓕꓯ ꓠꓴ ꓪꓽ ꓠꓽ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ 29 ꓐꓶꓽ ꓓꓳ ꓐꓶꓽ ꓓꓵ ꓐꓰ ꓖꓳ ꓪꓴꓸ ꓗꓪ ꓖꓳ ꓪꓴꓸ ꓖꓳ ꓟꓶꓸ ꓗꓪ ꓐꓰ ꓡꓻˍ ꓟ ꓡ ꓞꓳ ꓜꓲꓼ ꓡ ꓢꓲ ꓪꓴ-ꓢ ꓗꓴꓷꓼ ꓜ ꓫꓳ ꓑꓮꓲ ꓗꓪ ꓠꓬꓲꓸ ꓠꓸ ꓡ ꓥꓳ꓿ ꓠꓬꓲ ꓠꓹ ꓬꓲ ꓟꓶꓽ ꓢꓴ ꓠꓬ ꓬꓲ ꓪꓴꓸ ꓗꓷ ꓡꓰˍ ꓥꓳ꓿ ꓬꓲ ꓪꓴꓸ ꓢꓴ ꓠꓬ ꓬꓲ ꓟꓶꓽ ꓗꓷ ꓡꓰˍ ꓥꓳ꓿ ꓕꓲ ꓗꓪ ꓥꓴ ꓠꓬꓲ ꓢꓲꓽ ꓛꓲ ꓠꓬꓲ ꓗꓷ ꓡꓰˍ ꓟ ꓔꓯ ꓟꓳꓸ ꓡꓳꓸ ꓠꓬꓹ ꓕꓯ ꓬꓲ ꓪꓴꓸ ꓕꓲ ꓘꓶꓽ ꓟ ꓠꓬ ꓮꓸ ꓫꓵ ꓥ ꓐꓷ ꓥ ꓐꓯ ꓕꓽ ꓠꓽ ꓠꓲ ꓣꓳˍ ꓟ ꓗꓹ ꓘꓶꓽ ꓗꓪ ꓬꓲ ꓗꓹ ꓘꓶꓽ ꓒꓴ ꓔ ꓕꓯ ꓟꓽ ꓓꓵꓽ ꓖꓰ ꓢꓲ ꓠꓲ ꓗꓹ ꓘꓶꓽ ꓝꓲꓸ ꓗꓷ ꓕꓽ ꓢꓲ ꓓꓵꓽ ꓠꓬꓹ ꓕꓽ ꓠꓽ ꓠꓲ ꓮ ꓡꓲ ꓥ ꓟꓲ ꓒꓬꓱꓼ ꓡ ꓟꓽ ꓓ ꓪ꓿ ꓦꓲ ꓢꓲ ꓒꓽ ꓔꓴ ꓡ ꓢꓲ ꓗꓹ ꓘꓶꓽ ꓝꓲꓸ ꓩꓴ ꓡ ꓕꓽ ꓮ ꓡꓲ ꓓꓵꓽ ꓟꓽ ꓪ꓿ ꓕꓱ ꓡꓱ ꓗꓷ ꓡꓰ ꓟ ꓑꓶꓸ ꓓꓴ ꓥꓳꓽ ꓠꓬꓲ ꓢꓲꓽ ꓛꓲ ꓠꓬꓲ ꓗꓷ ꓡꓰ ꓟ ꓬꓲ ꓑꓶꓸ ꓓꓴ ꓬꓲ ꓪꓴꓸ ꓕꓲ ꓟ ꓠꓬ ꓢꓯꓼ ꓟꓬ ꓙ ꓖꓴ ꓗꓪ ꓢꓯꓼ ꓟꓬ ꓗꓹ ꓘꓶꓽ ꓝꓲꓸ ꓩꓴ ꓡ ꓕꓲ ꓠꓬꓲ ꓟ ꓟꓽ ꓓꓵꓽ ꓬꓰ ꓪ ꓕꓯ ꓥꓳꓽ ꓠꓬꓲ ꓢꓲꓽ ꓛꓲ ꓠꓬꓲ ꓗꓷ ꓡꓰ꓿ ꓠꓬꓲ ꓟꓲ ꓣꓳ ꓕꓲ ꓗꓪ ꓜꓲꓼ ꓞꓹ ꓟ ꓪꓴ-ꓢ ꓐꓯ ꓘꓶ ꓠ ꓠꓹ ꓔꓬ ꓟ ꓐꓰ ꓬꓲ ꓔꓯ ꓫꓱꓸ ꓖꓶ ꓔꓬ ꓟ ꓮ ꓡꓲ ꓫꓵꓽ ꓟ ꓠꓽ ꓠꓲ ꓢꓯꓼ ꓟꓬ ꓗꓹ ꓘꓶꓽ ꓗꓪ ꓓꓵꓽ ꓔꓬ ꓟ ꓥ꓾ ꓪꓴ-ꓢ ꓚꓱꓹ ꓗꓪ ꓓꓵꓽ ꓔꓬ ꓟ ꓥ꓾ ꓗꓹ ꓘꓶꓽ ꓒꓴ ꓔ ꓕꓯ ꓪꓴ-ꓢ ꓔꓯ ꓟꓬꓱ ꓓꓳꓽ ꓖꓶ ꓬꓲ ꓔꓯ ꓫꓱꓸ ꓖꓶ ꓬꓲ ꓐꓯ ꓘꓶ ꓠ ꓠꓹ ꓠꓲꓹ ꓡꓶꓸ ꓢꓲꓽ ꓡꓶꓸ ꓬꓰˍ ꓟ ꓠꓽ ꓠꓲ ꓗꓹ ꓘꓶꓽ ꓘꓴꓽ ꓗꓪ ꓣꓳˍ ꓟ ꓗꓹ ꓘꓶꓽ ꓗꓪ ꓓꓵꓽ ꓙꓰ ꓔꓬ ꓢꓴ ꓐꓴ ꓕꓱ ꓗꓪ ꓜꓲꓼ ꓞꓹ ꓢꓴ ꓠꓬ ꓖꓳ ꓡꓱ ꓓꓵꓽ ꓙꓰ ꓔꓬ ꓟ ꓥ ꓪ ꓙꓳ꓿ ꓖꓳ ꓕꓯ ꓥꓳꓽ ꓠꓬꓲ ꓢꓲꓽ ꓛꓲ ꓠꓬꓲ ꓗꓷ ꓡꓰ ꓐꓯˍ ꓟ ꓠꓬ ꓔꓯ ꓥꓳꓽ ꓗꓪ ꓡꓳꓸ ꓠꓬ ꓕꓯ ꓡꓴꓽ ꓘꓹ 16 ꓕꓱ 24 ꓝꓲꓸ ꓗꓪ ꓡꓳꓸ ꓠꓬ ꓕꓯ ꓞꓳ ꓐꓳ ꓒ ꓕꓱ ꓟ ꓠꓬ ꓦꓬꓼ ꓙꓳ ꓠꓬꓲ ꓙꓳˍ ꓕꓯ ꓣꓳˍ ꓟ ꓗꓹ ꓘꓶꓽ ꓗꓪ ꓟꓽ ꓓꓵꓽ ꓙꓰ꓿ ꓡ-ꓢ-ꓣꓴˍ ꓐꓰ ꓞꓳ ꓐꓳ ꓟꓸ ꓟꓲ ꓗꓪ ꓡꓳꓸ ꓠꓬ ꓕꓯ ꓞꓳ ꓐꓳ ꓒ ꓬꓲ ꓟꓽ ꓟ ꓠꓬ ꓟꓴꓽ ꓖꓪ ꓮꓽ ꓘꓶꓹ ꓖꓪ ꓗꓴꓸ ꓮꓽ ꓗ ꓮꓽ ꓘꓶꓹ ꓗ ꓗꓴꓸ ꓔꓳꓸ ꓫꓵꓽ ꓕꓲ ꓣꓳ ꓥ ꓙꓳ꓿ ꓮ ꓡꓲ ꓟ ꓦꓵ ꓦꓬꓼ ꓠꓬꓲ ꓑꓮꓲ ꓬꓰˍ ꓥ ꓟꓲ ꓪ ꓔꓲ ꓟꓲ ꓓꓳꓽ ꓙꓳ ꓢꓴ ꓑꓮꓲ ꓬꓰˍ ꓥ ꓟꓲ ꓳꓸ ꓟ ꓳꓸ ꓗꓪ ꓚ ꓞꓳ ꓐꓳ ꓒ ꓬꓲ ꓟꓽ ꓟ ꓔꓯ ꓖꓳ ꓡꓱ ꓘꓴꓻ ꓢꓲ ꓠꓲ ꓟꓴꓽ ꓖꓪ ꓖꓪ ꓝꓲ ꓔꓯ ꓐꓬꓱꓽ ꓬꓰ ꓝꓲ ꓕꓱ ꓡꓱ ꓬꓰˍ ꓟ ꓦꓬꓼ ꓠꓬꓲ ꓥ ꓙꓳ꓿ ꓮꓽ ꓠꓱ ꓞꓳ ꓐꓳˍ ꓐꓰ ꓡ-ꓢ-ꓣꓴ ꓟꓸ ꓟꓲ ꓗꓪ ꓡꓳꓽ ꓟꓲ ꓕꓳ ꓶ ꓕꓲ ꓑꓶ ꓗꓪ ꓪꓽ ꓠꓲ ꓐꓳ ꓦꓴ ꓙ ꓠꓯ ꓬꓲ ꓚ ꓟꓲꓽ ꓟ ꓗꓸ ꓠꓯꓸ ꓢꓲ ꓗꓪ ꓮ ꓡꓲ ꓮ ꓡꓲ ꓔ ꓐꓯ ꓓꓴ ꓟ ꓐꓳ ꓫꓵꓽ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓬꓲ ꓤ ꓔꓯ ꓬꓲ ꓤ ꓐꓴ ꓔꓯ ꓠꓽ ꓪꓴ-ꓢ ꓟꓸ ꓟꓲ ꓖꓶ ꓟꓸ ꓠꓬꓲ ꓟꓽ ꓟꓶ꓿ ꓕꓲ ꓠꓬꓲ ꓕꓲ ꓠꓬꓲ ꓟꓴꓽ ꓖꓪ ꓮꓽ ꓗ ꓟ ꓗ ꓡꓲ ꓠ ꓡꓳ꓿ ꓦ ꓐ ꓖꓪ ꓢꓲꓽ ꓒ ꓓꓽ ꓟ ꓟꓲꓽ ꓙꓬ ꓟꓴꓽ ꓖꓪ ꓟ ꓗ ꓬꓰ ꓠ ꓔꓳꓸ ꓫꓵꓽ ꓥꓳ ꓫꓬ ꓠꓲ ꓪꓴꓸ ꓡꓲ ꓔ ꓟ ꓑꓶꓸ ꓓꓴ ꓤ ꓠꓱ ꓙꓲ ꓙꓲ ꓟꓸ ꓟꓽ ꓪ꓿ ꓞꓳ ꓐꓳ ꓒ ꓔꓯ ꓖꓶ ꓟꓸ ꓟꓽ ꓪ꓿ ꓞꓳ ꓐꓳ ꓒ ꓬꓲ ꓐꓹ ꓐ ꓠꓬ ꓒ-ꓡꓲ-ꓢꓲ꓾ ꓒ-ꓡꓲ-ꓢꓲ ꓥ ꓟ ꓑꓶꓸ ꓓꓴ ꓒ-ꓡꓲ-ꓢꓲ ꓠꓬ ꓬꓲ ꓐꓹ ꓬꓲ ꓤ ꓔꓯ ꓮꓸ ꓫꓵ ꓟꓸ ꓔ ꓐꓯ ꓕꓽ ꓠꓽ ꓠꓲ ꓥ ꓜꓳ ꓡꓯꓸ ꓔ ꓕꓽ ꓠꓽ ꓒꓴ ꓧꓪ꓾ ꓟꓳꓽ ꓡ ꓕꓽ ꓠꓽ ꓪꓴ-ꓢ ꓧꓪ꓿ ꓮ ꓡꓲꓳ ꓐꓯ ꓠꓬ ꓟꓳꓽ ꓡ ꓫꓵꓻ ꓘꓶꓽ ꓗꓪ ꓠꓽ ꓪꓴ-ꓢ ꓔꓯ ꓔꓲ ꓦ ꓡꓱ ꓠ ꓔ ꓥ꓿ ꓖꓳ ꓡꓱ ꓡꓯꓸ ꓔ ꓕꓽ ꓠꓽ ꓪꓴꓸ ꓫꓵꓽ ꓦ ꓡꓱ ꓬꓰ ꓟꓽ ꓟꓶ ꓶꓻ ꓡꓯꓼ ꓔꓯ ꓢꓲ ꓒꓴ ꓔꓯ ꓢꓲ ꓒꓬꓱꓼ ꓡ ꓠꓹ ꓟ ꓐꓱ ꓟꓽ ꓬꓲ ꓐꓽ ꓐ ꓠꓬ ꓞꓳ ꓐꓳ ꓥ ꓟ ꓑꓶꓸ ꓓꓴ ꓕꓱ ꓡꓱ ꓢꓯꓼ ꓖꓶˍ ꓥ ꓙꓳ꓿ ꓖꓳ ꓡꓱ ꓥ ꓟꓲ ꓞꓳ ꓐꓳ ꓒ ꓦꓵꓻˍ ꓟ ꓬꓲ ꓘꓳꓼ ꓠꓬ ꓐꓽ ꓚ ꓥꓪꓽ ꓘꓳꓼ ꓗꓪ ꓬꓰ-ꓢꓴˍ ꓐꓰ ꓮꓽ ꓡ ꓕꓲ ꓙꓶꓻ ꓕꓲ ꓙꓶˍ ꓦꓵꓻ ꓡ ꓪꓳ ꓫꓵꓽ꓿ ꓬꓲ ꓪꓽ ꓠꓲꓹ ꓕꓱ ꓡꓱ ꓚꓲ ꓚ ꓦ ꓥ ꓟ ꓥ ꓟꓽ ꓢ ꓢꓲꓽ ꓫꓬ ꓕꓳ ꓗꓪ ꓠꓲ ꓟꓽ ꓙꓳ꓿ ꓖꓳ ꓡꓱ ꓖꓶ ꓙꓳ ꓚ ꓟꓲꓽ ꓡꓽ ꓢꓴ ꓠꓲ ꓐꓳˍ ꓕꓽ ꓖꓳ ꓡꓱ ꓐꓳˍ ꓐꓷ꓿ ꓖꓳ ꓕꓯ ꓬꓰ-ꓢꓴ ꓡꓰ ꓟꓽ ꓫꓵꓻ ꓕꓽ ꓫꓵꓻ ꓖꓳ ꓕꓯ ꓞꓳ ꓐꓳ ꓒ ꓠꓬ ꓬꓲꓻ ꓙꓬ ꓡꓯꓼ ꓠꓬꓲ ꓪꓴꓸ ꓓꓵ ꓗꓪ ꓕꓲ ꓜꓰꓻ ꓤ ꓥ ꓟꓲ ꓡꓶꓼ ꓟꓶ ꓟꓽ ꓓ ꓟ ꓟꓵꓽ ꓗꓪ ꓛꓲ ꓡꓰ ꓕꓽ ꓥꓴ ꓠꓬꓲ ꓢꓲꓽ ꓛꓲ ꓠꓬꓲ ꓗꓷ ꓡꓰˍ ꓟꓲ ꓮ ꓡꓲ ꓬꓰ ꓟꓽ ꓙꓵ꓿ ꓠꓬꓲꓸ ꓟꓲ ꓣꓳꓽ ꓥ ꓟꓲ ꓢꓯꓸ ꓔꓬ ꓟ ꓙꓵꓻ ꓗꓪ ꓡꓵꓻ ꓔꓬ ꓟ ꓙꓵꓻ ꓗꓪ ꓠꓽ ꓮ ꓡꓲ ꓖꓶ ꓠꓲ ꓪꓴ-ꓢ ꓠꓲꓹ ꓒꓴˍ ꓟ ꓠꓯꓸꓼ ꓗꓪ ꓪꓴ-ꓢ ꓠꓯꓸꓼ ꓗꓪ ꓧꓪ ꓕꓯ ꓠꓽ ꓥꓴ ꓠꓬꓲ ꓫꓵꓽ ꓛꓲ ꓠꓬꓲ ꓗꓷ ꓡꓰ ꓓꓴ ꓟꓽ ꓙꓳ꓿ ꓮ ꓡꓲ ꓥ ꓟꓲ ꓣꓳ ꓕꓱ ꓡꓱ ꓔꓲ ꓑꓵꓺ ꓔꓬ ꓕꓽ ꓠꓽ ꓮ ꓡꓲ ꓥ ꓟꓲ ꓢꓯꓼ ꓟꓬ ཙ ꓟꓶ ꓢꓴ ꓥ ꓪ꓿ ꓖꓳ ꓠꓬꓲ ꓣꓳ ꓠꓬ ꓣꓳ ꓕꓱ ꓡꓱ ꓘꓳ ꓣꓴ ꓦ ꓕꓯ ꓕꓱ ꓗꓪ ꓟꓽ ꓡꓱꓼ ꓡ ꓢꓴ ꓣꓳ ꓟ ꓗꓹ ꓘꓶꓽ ꓗꓪ ꓟꓽ ꓡꓱꓼ ꓡ ꓟ ꓣꓳ ꓛꓳꓽ ꓒꓯꓹ ꓛꓳꓽ ꓤ ꓐꓴ ꓔꓯ ꓥ ꓟꓲ ꓬꓲ ꓛꓳꓽ ꓒꓯꓹ ꓙꓰ ꓡꓯ ꓪꓽ ꓘꓴ ꓦꓲ ꓗꓪ ꓙꓰ ꓡꓯ ꓪꓴ-ꓢ ꓔꓯ ꓟꓬꓱ ꓓꓳꓽ ꓖꓶ ꓙꓰ ꓡꓯ ꓕꓱ ꓡꓱ ꓐꓰ ꓠꓴ ꓥ ꓟꓲ ꓗꓳꓸ ꓐꓳ ꓔ ꓑꓳꓸ ꓐꓯ ꓖꓶ ꓡꓯꓽ ꓘꓳ ꓠꓹ ꓟ ꓠꓽ ꓚꓲ ꓛꓬ ꓔꓯˍ ꓟꓲ ꓶꓻ ꓚꓰꓹ ꓔ ꓥ ꓐꓰ ꓚꓵꓹ ꓔ ꓠ ꓗꓹ ꓡꓳ꓿ ꓠꓬꓲꓽ ꓟ ꓕꓲ ꓟ ꓥꓳ ꓠꓬꓲ ꓫꓵꓽ ꓛꓵꓽ ꓠꓬꓲ ꓗꓷ ꓡꓰˍ ꓟ ꓠꓬꓲꓽ ꓟ ꓕꓲ ꓟ ꓠꓬ ꓟ-ꓕꓲ 25 ꓕꓱ 28 30 ꓝꓲ꓾ ꓟ-ꓕꓲ 25 ꓕꓱ 28꓿ ꓖꓳ ꓡꓱ ꓠꓬꓲ ꓒꓴ ꓖꓳ ꓕꓲ ꓕꓽ ꓡꓰ ꓔꓷꓹ ꓟ ꓬꓲ ꓔꓯˍ ꓐꓰ ꓣꓴ ꓢꓲ 10 ꓕꓽ ꓡꓰ ꓔꓷꓹ ꓙꓳ ꓢꓴ ꓖꓳ ꓕꓲ ꓣꓳ ꓔꓯ ꓖꓶ꓿ ꓮ ꓡꓲꓳ ꓐꓯ ꓠꓬ ꓙꓳ ꓢꓴ ꓥ ꓔ ꓑꓳꓸ ꓔꓯ ꓠꓬ ꓡꓴꓽ ꓖꓶˍ ꓥꓳ꓿ ꓬꓲ ꓠꓽ ꓮꓽ ꓟꓬꓹ ꓙꓳˍ ꓥꓳ꓿ ꓟꓽ ꓙꓳ ꓢꓴ ꓔꓯ ꓠꓽ ꓬꓲ ꓙꓳˍ ꓟ ꓟꓲ ꓣꓴ ꓔꓯꓹ ꓙꓰˍ ꓥꓳ꓿ ꓖꓳ ꓡꓱ ꓠꓬꓲ ꓣꓱꓽ ꓟꓽ ꓬꓯꓼˍ ꓟ ꓚꓳ ꓑꓸ ꓕꓱ ꓕꓲ ꓣꓳ ꓔꓯ ꓠꓱꓸ ꓫꓵꓸ ꓟꓸ ꓠꓯ ꓞꓲꓹ ꓟ ꓗꓪ ꓡꓳꓸ ꓩꓴ ꓗꓷ꓿ ꓖꓳ ꓗꓪ ꓥꓳ ꓠꓬꓲ ꓢꓲꓽ ꓛꓵꓽ ꓠꓬꓲ ꓗꓷ ꓡꓰˍ ꓥꓳ꓿ ꓕꓲ ꓗꓪ ꓠꓬ ꓕꓽ ꓡꓰ ꓔꓷꓹ ꓟꓸ ꓟꓲ ꓙꓳˍ꓿ ꓕꓽ ꓡꓰ ꓔꓷꓹ ꓐꓯˍ ꓟ ꓠꓬ ꓟꓬꓱꓽ ꓬꓰ ꓠꓹ ꓟ ꓣꓳ ꓔꓯ ꓟꓲ ꓠꓯ ꓗꓪ ꓢꓯꓸ ꓔꓬ ཙ ꓟ ꓠꓬ ꓟꓬꓱꓽ ꓬꓰ ꓠꓹ ꓟ ꓥ ꓡꓳ꓿ ꓮ ꓡꓲꓳ ꓐꓯ ꓠꓬ ꓟ-ꓕꓲ 25 ꓕꓱ 15 ꓝꓲꓸ ꓗꓪ ꓡꓳꓸ ꓠꓬ ꓕꓯ ꓬꓲ ꓪꓽ ꓕꓲ ꓣꓳ ꓡꓰ ꓕꓲ ꓣꓳ ꓬꓰ ꓐꓽ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓷꓹ꓾ ꓕꓲ ꓣꓳ ꓔꓯ ꓠꓬꓲꓽ ꓕꓽ ꓡꓰ ꓔꓷꓹ꓾ ꓕꓲ ꓣꓳ ꓔꓯ ꓕꓲ ꓕꓽ ꓡꓰ ꓔꓷꓹ ꓖꓶˍ ꓥ ꓐꓯˍ꓿ ꓬꓰ ꓐꓽ ꓡ ꓟ ꓔꓯ ꓛꓳ ꓢꓲ ꓤ ꓠꓱ ꓥꓪꓽ ꓣꓳ ꓙꓳˍ ꓠꓬ ꓪꓴꓽ ꓢꓴ ꓟ ꓠꓬ 30 ꓘꓳꓼ ꓮ ꓔꓯ ꓪꓴꓸ ꓟ ꓑ ꓕꓲ ꓣꓳ ꓟ ꓠꓬ 20 ꓘꓳꓼ ꓕꓱ ꓡꓱ ꓕꓱ ꓡꓱ ꓟꓽ ꓫꓱꓸ ꓡꓯꓽ ꓘꓳˍ ꓟ ꓬꓲ ꓟꓶꓽ ꓕꓲ ꓓꓰ ꓤ ꓓꓰ ꓟ ꓠꓬ 5 ꓘꓳꓼ ꓛꓲˍ ꓕꓱ ꓡꓱ ꓙꓳ ꓫꓵꓽ ꓔꓯ ꓟꓲꓽ ꓟ ꓡꓯꓼ ꓙꓱ ꓕꓽ ꓠꓴ ꓬꓲ ꓟꓯꓻ ꓘꓴꓻ ꓡꓯꓼ ꓔꓳˍ ꓣꓳ ꓟꓯꓻ ꓝꓲˍ ꓟ ꓡꓰ ꓐꓰ ꓪꓴ-ꓢ ꓥ ꓟꓲ ꓪꓴ-ꓢ ꓤ ꓠꓱ ꓮꓽ ꓙꓵ ꓢꓴ ꓔꓯ ꓚꓬꓹ ꓠꓬꓲ ꓢꓲ ꓠꓲ ꓥꓪ ꓟꓲꓽ ꓕꓱ ꓟ ꓥꓪ ꓤ ꓕꓱ ꓟ ꓕꓲ ꓫꓵꓽ ꓟ ꓔꓯ ꓟꓯꓻ ꓗꓴꓸ ꓠ ꓔ ꓐꓷ ꓥ ꓜꓽꓳ ꓠꓴ ꓕꓱ ꓟ ꓟꓯꓻ ꓕꓱ ꓟ ꓟꓯꓻ ꓐꓯˍ ꓟ ꓡꓯꓼ ꓙꓱ ꓡ ꓟ ꓟꓲꓽ ꓐꓬꓱꓼ ꓘꓶꓽ ꓥ ꓡꓳ꓿ ꓕꓽ ꓡꓰ ꓔꓷꓹ ꓟꓸ ꓟꓲ ꓕꓱ ꓟ ꓠꓽ ꓠꓲ ꓟꓬꓽ ꓠꓬꓲ ꓢꓷꓸ ꓢꓴ ꓔꓯ ꓠꓬ ꓟꓬꓽ ꓠꓬꓲ ꓧꓪ ꓡ꓾ ꓠꓲꓸ ꓠꓬꓲ ꓢꓷꓸ ꓢꓴ ꓔꓯ ꓠꓬ ꓠꓲꓸ ꓠꓬꓲ ꓧꓪ ꓡ꓿ ꓖꓳ ꓡꓱ ꓥ ꓟ ꓑꓶꓸ ꓓꓴ ꓕꓯ ꓗꓪ ꓔꓯ ꓥꓳꓽ ꓗꓪ ꓡꓳꓸ ꓠꓬ ꓕꓯ ꓕꓲ ꓕꓽ ꓡꓰ ꓔꓷꓹ ꓙꓳ ꓢꓴ ꓕꓱ ꓟ ꓠꓽ ꓠꓲ ꓡꓵꓽ ꓡꓰ ꓟꓽ ꓡꓵ ꓟꓲ ꓠꓯ ꓘꓴ ꓚꓳꓸ ꓢꓲ ꓠꓲ ꓔꓵꓸ ꓦ ꓥ ꓙꓳ꓿ ꓕꓯ ꓡꓰ ꓔꓵꓸ ꓔ ꓟ ꓑꓶꓸ ꓓꓴ ꓬꓲ ꓢꓲ ꓒꓽ ꓡꓰ ꓚꓲꓸ ꓚ ꓡ ꓕꓯ ꓮ ꓡꓲ ꓐꓯ ꓣꓱꓽ ꓟꓽ ꓬꓰˍ ꓟ ꓛꓳ ꓑꓸ ꓠꓴ ꓮꓸ ꓫꓵ ꓖꓶ ꓟꓽ ꓬꓰ ꓫꓵꓽ ꓠꓴ ꓕꓱ ꓟ ꓖꓯ ꓠꓴ ꓬꓰ ꓟꓽ ꓗꓴꓸ ꓕꓽ ꓒꓴ ꓛꓳꓽ ꓦꓲ ꓗꓪ ꓗꓷ ꓩꓴ ꓠꓯ ꓐꓽ ꓗꓪ ꓗꓷ ꓩꓴ ꓠꓯ ꓪꓴꓸ ꓕꓽ ꓖꓯ ꓦ ꓐ ꓕꓲ ꓟ ꓕꓲ ꓘꓳꓼ ꓕꓽ ꓕꓲ ꓒꓯꓼ ꓕꓲ ꓒꓯꓼ ꓔꓲ ꓬꓲ ꓐꓵꓽ ꓖꓶ ꓐꓵꓽ ꓡ ꓗꓴꓸ ꓢ ꓡꓰ ꓕꓱ ꓡꓱ ꓖꓶ ꓟꓽ ꓬꓰ ꓠꓴ ꓟꓲ ꓠꓯ ꓙꓳ ꓔꓵꓸ ꓦ ꓠꓴ ꓟ ꓠꓽ ꓠꓲ ꓟꓽ ꓙꓵꓻ ꓫꓬꓼ ꓐꓷ ꓟꓽ ꓙꓳ ꓫꓵꓽ ꓐꓴˍ ꓟ ꓛꓳ ꓑꓸ ꓟꓲꓽ ꓗꓪ ꓦ ꓡꓱ ꓟꓽ ꓐꓳˍ ꓟ ꓛꓳ ꓑꓸ ꓛꓲ ꓛꓲ ꓡꓯꓼ ꓛꓲ ꓠꓲꓹ ꓫꓵ ꓟꓸ ꓠꓯ ꓞꓲꓽ ꓟ ꓗꓪ ꓡꓳ ꓩꓴ ꓗꓷ ꓖꓳ ꓗꓪ ꓥꓳ ꓠꓬꓲ ꓢꓲꓽ ꓛꓲ ꓠꓬꓲ ꓗꓷ ꓡꓰ꓿ ꓠꓬꓲ ꓟꓲ ꓣꓳ ꓪꓴ-ꓢ ꓤ ꓠꓱ ꓕꓲ ꓣꓳ ꓡꓰ ꓕꓱ ꓔꓯ ꓠꓴ ꓔꓯ ꓖꓶ ꓟꓷꓽ ꓠꓷꓹ ꓙꓳˍ ꓠꓬ ꓢꓶꓽ ꓙꓳˍ ꓡ ꓛꓱꓼ ꓮ ꓚꓳ ꓕꓱ ꓗꓪ ꓛꓳꓽ ꓒꓯꓹ ꓔꓯ ꓠꓲꓹ ꓟ ꓗꓴ ꓖꓶ ꓥꓳ꓿ ꓛꓳꓽ ꓒꓯꓹ ꓠꓲꓹ ꓟ ꓫꓸ ꓔꓯ ꓠꓬ ꓠꓲꓹ ꓟ ꓗꓴ ꓖꓶ ꓥꓳ꓿ ꓥ ꓠꓬ ꓬꓲ ꓫꓵꓹ ꓙꓰ ꓓꓵꓽ ꓙꓽ ꓧꓶ ꓓꓴ ꓙꓳˍ ꓠꓬ ꓕꓲ ꓠꓬ ꓔꓲ ꓤ ꓮꓽ ꓢꓳ ꓟꓴꓽ ꓖꓪꓽ ꓖꓪ ꓟ ꓡꓰ ꓐꓰ ꓟꓲ ꓠꓯ ꓗꓪ ꓠꓬ ꓗꓹ ꓛꓲˍ ꓟ ꓟꓲ ꓠꓯ ꓕꓱ ꓟ ꓠꓯꓸꓼ ꓗꓪ ꓠꓬ ꓟꓽ ꓙꓳˍ ꓥ ꓟꓲ ꓪꓴ-ꓢ ꓠꓯꓸꓼ ꓗꓪ ꓠꓽ ꓣꓳ ꓮ ꓕꓯ ꓟꓲ ꓗꓹ ꓛꓲ ꓝꓲ ꓓꓴ ꓒꓳ-ꓡꓳ ꓠꓬ ꓐꓱ ꓓꓴꓽ ꓗꓪ ꓐꓱ ꓦ ꓢꓲ ꓠꓲ ꓒꓲ-ꓡꓲ-ꓒꓲ 4 ꓕꓱ 4 ꓝꓲꓸ ꓗꓪ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓐꓰ ꓒꓲ-ꓡꓲ-ꓒꓲ ꓢꓴ ꓔꓯ ꓐꓯ ꓖꓶ ꓞꓳ ꓘꓹ ꓠꓬꓽ ꓢꓴ ꓠꓲ ꓢꓲ ꓐꓱ ꓓꓴꓽ ꓠꓬꓽ ꓢꓴ ꓔꓯ ꓐꓯ ꓖꓶ ꓙꓲꓽ ꓙꓳˍ ꓟ ꓐꓱ ꓓꓴꓽ ꓢꓴ ꓠꓲ ꓠꓬꓲꓽ ꓐꓯꓳ꓿ ꓠꓬꓲꓸ ꓟꓲ ꓣꓳ ꓥ ꓟꓲ ꓮꓽ ꓢꓳ ꓤ ꓖꓴ ꓡꓯꓸ ꓐꓴ ꓡꓰ ꓟꓴꓽ ꓖꓪꓽ ꓖꓪ ꓟ ꓡꓰ ꓐꓰ ꓢꓲ ꓒꓽ ꓠꓯꓸꓼ ꓗꓪ ꓕꓯˍ ꓟꓲ ꓠꓲꓹ ꓟ ꓪꓴꓽ ꓡꓯꓼ ꓡꓯꓼ ꓔꓬ ꓟꓯꓼ ꓒ ꓣꓴ ꓡꓰ ꓣꓴ ꓟꓽ ꓣꓴ ꓡꓰ ꓟꓽ ꓣꓴ ꓮ ꓡꓲ ꓗꓷ ꓡꓰ ꓗꓷ ꓐꓹ ꓐ ꓪꓴ-ꓢ ꓠꓴ ꓢꓸ ꓥꓳ꓾ ꓥꓪ ꓜꓶꓻ ꓔꓯ ꓠꓴ ꓢꓸ ꓥꓳ꓾ ꓮ ꓡꓲ ꓗꓷ ꓡꓰ ꓗꓷ ꓠꓴ ꓡꓯꓼ ꓒꓯꓹ ꓥꓳ꓾ ꓥꓪ ꓡ ꓠꓴ ꓔꓯ ꓡꓰ ꓡꓯꓼ ꓙꓱ ꓢꓲ ꓕꓲ ꓔꓬ ꓥꓳ ꓐꓯ ꓠꓹ ꓟ ꓕꓽ ꓟꓲ ꓡꓰ ꓝꓲ꓿ ꓗꓴꓸ ꓠꓬꓲ ꓣꓳ ꓬꓰ ꓠ ꓗꓹ ꓟ ꓟꓲꓽ ꓐꓶꓽ ꓟꓵ ꓐꓱ ꓘꓶ ꓥ ꓠꓬ ꓠꓴ ꓔꓯ ꓟꓴꓽ ꓖꓪ ꓫꓱꓸ ꓖꓶ ꓐ ꓡ ꓡ꓾ ꓚꓵ ꓐꓶ ꓛꓰꓹ ꓐ ꓡ ꓡ꓾ ꓮꓸ ꓫꓵ ꓮꓸ ꓫꓵ ꓬꓰ ꓐ ꓡ ꓡ꓾ ꓠꓴ ꓕꓲ ꓫꓵꓽ ꓤ ꓔꓲ ꓠꓽ ꓬꓰ ꓐ ꓡ ꓥꓳ꓿ ꓮ ꓡꓲ ꓬꓰ ꓐ ꓡ ꓟ ꓔꓯ ꓠꓬ ꓪꓴ-ꓢ ꓔꓯ ꓫꓸ ꓟꓴ ꓢꓲ ꓠꓲ ꓫꓸ ꓟꓴ ꓟꓽ ꓪꓴ-ꓢ ꓥꓪ ꓔꓯ ꓕꓲ ꓙꓱ ꓕꓲ ꓫꓵꓽ ꓤ ꓟ ꓬꓲꓻ ꓗꓴꓸ ꓢ ꓠꓬꓲ ꓠꓴ ꓔꓯ ꓮꓽ ꓘꓶꓸ ꓫꓸ ꓟꓴ ꓐꓯˍ ꓟ ꓕꓱ ꓡꓱ ꓐꓰ ꓕꓽ ꓡꓰ ꓔꓶꓹ ꓕꓱ ꓟ ꓕꓽ ꓔꓵꓸ ꓦ꓿ ꓕꓽ ꓟ ꓠꓬ ꓮꓽ ꓟ ꓟꓬꓱꓽ ꓮꓽ ꓟ ꓠꓴ ꓗꓴꓸˍ ꓟ ꓡꓲ ꓛꓲ ꓠꓴ ꓢꓯꓼ ꓕꓵꓼ ꓐꓯˍ ꓟ ꓬꓲ ꓟꓸ ꓟꓲꓽ ꓥ ꓡꓳ꓿ ꓠꓬꓲ ꓟꓲ ꓣꓳ ꓠꓬ ꓒꓴ ꓧꓪ ꓡꓳ ꓧꓪ ꓢꓴ ꓥ ꓡꓳ꓿ ꓒꓴ ꓧꓪ ꓡꓳ ꓧꓪ ꓟ ꓗꓪ ꓥ ꓟꓲ ꓠꓴ ꓒꓴ ꓠꓴ ꓪ ꓡꓰ ꓥ ꓟꓲ ꓠꓴ ꓕꓽ ꓡꓰ ꓔꓶ ꓟ ꓟꓽ ꓔꓵꓸ ꓠꓹ ꓟ ꓐꓱ ꓶ ꓠꓬ ꓒꓴ ꓛꓳꓽ ꓦꓲ ꓗꓪ ꓗꓷ꓾ ꓒꓴ ꓛꓳꓽ ꓦꓲ ꓐꓯˍ ꓟ ꓠꓽ ꓠꓲ ꓓꓯ ꓗꓪ ꓥ ꓠꓬ ꓮꓽ ꓡꓳ ꓕꓱ ꓗꓪ ꓪꓽ ꓘꓴ ꓦꓲ ꓗꓪ ꓔꓯꓹ ꓡ ꓟ ꓟꓲ ꓥꓳ꓿ ꓕꓱ ꓟ ꓒꓴ ꓛꓳꓽ ꓦꓲ ꓟ ꓠꓴ ꓠꓲ ꓒꓴ ꓟ ꓗꓷ ꓩꓴ ꓡ ꓢꓲ ꓠꓲ ꓕꓲ ꓟ ꓗꓪ ꓚꓳ ꓣꓱꓽ ꓢꓲ ꓠꓲ ꓪꓴ-ꓢ ꓟꓲꓽ ꓟ ꓕꓱ ꓡꓱ ꓬꓰˍ ꓕꓽ ꓠꓽ ꓠꓲ ꓠꓴ ꓪꓽ ꓟꓲ ꓪꓴꓸ ꓗꓪ ꓑꓯꓹ ꓠꓬꓹ ꓓꓴ ꓟ ꓥꓳ꓿ ꓥꓳ ꓡꓰ ꓥ ꓟ ꓑꓶꓸ ꓓꓴ ꓪꓴꓸ ꓟ ꓠꓬ ꓬꓲ ꓐꓵꓽ ꓐꓵꓽ ꓡ ꓟ ꓥꓳ꓿ ꓠꓴ ꓙꓳ ꓙꓳ ꓠꓴ ꓙꓳ ꓙꓳ ꓜꓱꓽ ꓩꓴ ꓕꓽ ꓠꓽ ꓠꓲ ꓔꓵꓸ ꓦ ꓓꓴ ꓟ ꓕꓽ ꓡꓰ ꓔꓶꓸ ꓒꓬꓱꓼ ꓡ ꓥ ꓐꓯ ꓠꓴ ꓟ ꓔꓯ ꓢ ꓟꓲ ꓕꓽ ꓟꓲ ꓡꓰ ꓢꓲ ꓠꓬꓲ ꓟꓲ ꓣꓳ ꓤ ꓣꓳ ꓠꓬꓲ ꓣꓳ ꓡꓲ ꓑꓸ ꓣꓳ ꓡꓲ ꓟ ꓢ ꓤ ꓢ ꓟ ꓐꓴ ꓔꓯ ꓥꓳꓽ ꓡꓰˍ ꓟ ꓙ ꓖꓴ ꓟꓳꓻ ꓡꓰ ꓕꓯ ꓢ ꓤꓽꓳ ꓕꓱ ꓡꓱ ꓢꓲ ꓡꓯ꓾ ꓥ ꓢ ꓟꓳ ꓕꓱ ꓡꓱ ꓢꓲ ꓡꓯ ꓐꓯˍ ꓟ ꓕꓱ ꓡꓱ ꓐꓯ ꓖꓶ꓿ ꓳꓸ ꓟ ꓠꓬ ꓠꓴ ꓒꓴ ꓟ ꓠꓬ ꓶꓻ ꓡꓯꓼ ꓒꓳꓹ ꓔꓬ ꓟ ꓥꓳ ꓡꓯ꓿ ꓠꓴ ꓔꓯ ꓪꓴ-ꓢ ꓡꓰ ꓡꓯꓼ ꓙꓱ ꓡ ꓟ ꓠꓴ ꓔꓯ ꓢꓷꓸ ꓝꓲˍ ꓟ ꓙꓽ ꓜꓲꓼ ꓠꓲꓹ ꓕꓱ ꓟ ꓠꓬ ꓥꓳꓽ ꓬꓰ ꓢꓴ ꓔꓯ ꓡꓱꓸ ꓙꓰ ꓢꓴ ꓔꓯ ꓪꓴ-ꓢ ꓙ ꓖꓴ ꓦ ꓦ ꓗꓽ ꓢꓴ ꓔꓯ ꓠꓴ ꓠꓲ ꓘꓶꓸ ꓖꓶˍ ꓟ ꓢꓯꓼ ꓖꓶˍ ꓟ ꓕꓱ ꓟ ꓡ ꓠꓴ ꓕꓽ ꓡꓰ ꓔꓶ ꓟ ꓕꓱ ꓡꓱ ꓟꓲꓽ ꓬꓲꓻ ꓔꓬ ꓟ ꓥ ꓪ ꓐꓰ ꓖꓳ ꓡꓱ ꓬꓰ ꓠ ꓔ꓿ ꓮꓸ ꓫꓵ ꓟꓽ ꓠꓬ ꓥ ꓠꓽ ꓟꓲꓽ ꓙ ꓢꓴ ꓖꓶ ꓟꓽ ꓥ꓾ ꓮꓸ ꓫꓵ ꓖꓶ ꓟꓽ ꓥ꓾ ꓮꓸ ꓫꓵ ꓟꓲ ꓟꓽ ꓟꓬ ꓫꓵ ꓠꓴ ꓮ ꓡꓲ ꓔ ꓟ ꓔ ꓥ ꓮ ꓡꓲ ꓔ ꓟ ꓔ ꓠꓴ ꓔꓯ ꓥ ꓠꓽ ꓮꓸ ꓫꓵ ꓐꓯ ꓓꓴ ꓟꓽ ꓙꓳ꓿ ꓢꓲ ꓡꓲ ꓢꓲ ꓡꓲ ꓮꓸ ꓫꓵ ꓖꓶ ꓟꓽ ꓬꓰ ꓢꓴ ꓔꓯ ꓖꓶ ꓘꓶꓸ ꓖꓶ ꓟꓽ ꓘꓶꓸ ꓖꓶ ꓢꓯꓼ ꓖꓶ ꓟꓽ ꓖꓶ ꓕꓱ ꓡꓲ ꓔꓬ ꓥꓳ ꓐꓯ ꓠꓬ ꓠꓴ ꓟꓲꓽ ꓟꓽ ꓬꓰˍ ꓟ ꓦ ꓟꓲꓽ ꓟ ꓟꓽ ꓬꓰˍ ꓟ ꓕꓽ ꓡꓰ ꓔꓶ ꓔꓵꓸ ꓔ ꓠꓴ ꓟ ꓒꓬꓱꓼ ꓡ ꓥ꓿ ꓖꓳ ꓡꓱ ꓔꓵꓸ ꓔ ꓢꓴ ꓔꓯ ꓠꓬ ꓛꓲ ꓛꓲ ꓡꓯꓼ ꓛꓲ ꓢꓲ ꓠꓲꓹ ꓫꓵ ꓟꓸ ꓗꓪ ꓡꓳ ꓩꓴ ꓗꓷˍ ꓥꓳ ꓐꓰ ꓢꓲꓽ ꓫꓬ ꓔꓳ ꓗꓪ ꓐꓳ ꓔ ꓡꓳ꓿ ꓣꓳ-ꓟ 12 ꓕꓱ 6 ꓝꓲꓸ 8 ꓝꓲꓸ ꓗꓪ ꓟꓷꓽ ꓠꓷꓹ ꓝꓸ ꓢꓴ ꓥ ꓡ꓾ ꓣꓱꓽ ꓙ ꓢꓴ ꓥ ꓡ꓾ ꓟꓸ ꓢꓴ ꓥ ꓡ꓾ ꓘꓶꓸ ꓢꓴ ꓥ ꓡ꓾ ꓫꓱꓸ ꓤ ꓢꓴ ꓥ ꓡ꓾ ꓧꓳꓽ ꓢꓴ ꓥ ꓡ꓾ ꓫꓸ ꓢꓴ ꓔꓯ ꓬꓲꓼ ꓙ ꓢꓴ ꓥ ꓡ꓾ ꓠꓴ ꓔꓯ ꓮ ꓡꓲ ꓛꓲ ꓪꓴ-ꓢ ꓡꓰ ꓟꓬꓱꓽ ꓐꓬꓱꓼ ꓘꓶ ꓠꓲꓹ ꓟ ꓠꓯꓸꓼ ꓗꓪ ꓠꓴ ꓔꓯ ꓟꓯꓻ ꓝꓲ ꓡ ꓠꓬ ꓦ ꓡꓱ ꓐꓳ ꓐꓳ ꓬꓰ꓿ ꓬꓲ ꓧꓶꓸ ꓤ ꓥ ꓟꓲ ꓕꓻ ꓵ ꓠꓱ ꓠꓲꓹ ꓘꓪ ꓫꓵ ꓫꓵ ꓥꓪ ꓖꓶ ꓕꓲ ꓡꓯꓼ ꓔꓲ ꓟꓯꓼ ꓘꓴ ꓧꓪ ꓠꓲ ꓪꓴ-ꓢ ꓠꓲ ꓥ ꓔꓯ ꓕꓲ ꓡꓯꓼ ꓔꓲ ꓖꓶ ꓡ ꓠꓬꓲ ꓫꓸ ꓟꓳ ꓐꓯ ꓢꓲ ꓠꓲ ꓟꓲꓽ ꓟ ꓬꓰ ꓡꓯ꓿ ꓖꓳ ꓕꓯ ꓠꓬ ꓥꓳ ꓠꓬꓲ ꓢꓲꓽ ꓛꓲ ꓠꓬꓲ ꓟꓽ ꓗꓷ ꓡꓰ ꓡ ꓐꓯˍ ꓟ ꓠꓬꓲꓽ ꓘꓶꓽ ꓕꓱ ꓟ ꓥ꓿ ꓢ ꓘꓶꓽ ꓕꓲ ꓘꓶꓽ ꓟ-ꓕꓲ 22 ꓕꓱ 12 ꓝꓲ꓾ ꓟ-ꓕꓲ 22 ꓕꓱ 12 ꓝꓲ 13 ꓝꓲ ꓗꓪ ꓕꓱ ꓡꓱ ꓐꓳ ꓔ ꓡꓳ꓿ ꓖꓳ ꓕꓯ ꓬꓲ ꓡꓰ ꓬꓲ ꓔꓯ ꓗꓪ ꓛꓳ꓾ ꓠꓴ ꓠꓬ ꓑꓮꓲ ꓐꓴ ꓞꓲ ꓟꓽ ꓖꓪ ꓖꓪ ꓕꓱ ꓗꓪ ꓮ ꓡꓲ ꓓꓵꓽ ꓡ ꓡ ꓐꓰ ꓠ ꓠꓬꓲˍ ꓡꓳ꓿ ꓬꓲ ꓠꓽ ꓒꓳꓹ ꓖꓶ ꓓꓴ ꓟꓽ ꓙꓳ ꓗꓷ ꓡꓰꓳ꓿ 13 ꓝꓲ ꓖꓳ ꓕꓯ ꓪ ꓔꓲ ꓡꓰ ꓬꓲ ꓔꓯ ꓣꓱꓽ ꓙ ꓢꓴ ꓐꓴ ꓔꓯ ꓬꓲ ꓔꓯ ꓛꓲ ꓛꓲ ꓡꓯꓼ ꓛꓲ ꓢꓲ ꓠꓬꓲ ꓠꓱ ꓫꓵ ꓟꓸ ꓠꓯ ꓞꓲꓹ ꓟ ꓗꓪ ꓡꓳ ꓩꓴ ꓗꓷ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓥꓳ꓿ ꓥꓳ ꓠꓬꓲ ꓢꓲꓽ ꓛꓲ ꓠꓬꓲ ꓗꓷ ꓡꓰˍ ꓟ ꓢ ꓟꓽ ꓕꓲ ꓟ ꓠꓬ ꓑꓮꓲ ꓐꓴ ꓞꓲ ꓟꓽ ꓖꓪ ꓟ ꓑꓶꓸ ꓓꓴ ꓥ꓿ ꓮ ꓡꓲꓳ ꓐꓯ ꓠꓬ ꓪ ꓔꓲ ꓑꓮꓲ ꓗꓪ ꓡ ꓕꓯ ꓑꓮꓲ ꓐꓴ ꓞꓲ ꓟꓽ ꓖꓪ ꓔ ꓟ ꓡ ꓞꓳ ꓔꓯ ꓟꓳꓻ ꓡꓰꓳ꓿ ꓖꓳ ꓕꓯ ꓠꓬ ꓛꓲ ꓛꓲ ꓡꓯꓼ ꓛꓲ ꓢꓲ ꓠꓱ ꓫꓵ ꓟꓸ ꓗꓪ ꓬꓲ ꓐꓽ ꓢꓲ ꓗꓪ ꓡꓳ ꓗꓷꓳ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓥ꓿ ꓑꓮꓲ ꓐꓴ ꓞꓲ ꓠꓽ ꓮꓸ ꓫꓵ ꓥ ꓡ꓿ ꓑꓮꓲ ꓐꓴ ꓞꓲ ꓠꓬ ꓟꓸ ꓟꓲꓽˍ ꓟꓲ ꓐꓯ ꓓꓻ ꓥꓳ꓾ ꓬꓰ-ꓢꓴˍ ꓟꓲ ꓐꓯ ꓓꓻ ꓥꓳ꓿ ꓮ ꓡꓲꓳ ꓐꓯ ꓠꓬ ꓣꓳ-ꓟ 13 ꓕꓱ 14 ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓲ ꓖꓪ ꓟ ꓡꓰ ꓐꓰ ꓖꓪ ꓔ ꓢꓲ ꓧꓪꓽ ꓖꓳ ꓓꓱ ꓗꓪ ꓟ ꓦꓯꓸ ꓠꓲꓹ ꓙꓽ ꓟ ꓬꓲ ꓚꓱꓹ ꓕꓽ ꓬꓰ ꓐꓯˍ꓿ ꓟꓸ ꓟꓲ ꓑ ꓙꓽ ꓢꓲ ꓠ ꓠꓹ ꓢꓲ ꓘꓳ ꓣꓴ ꓢꓲ ꓠꓲ ꓬꓰ-ꓢꓴ ꓠꓬ ꓪꓴ-ꓢ ꓐꓯ ꓘꓶꓽ ꓖꓶ ꓥꓳ꓾ ꓟꓸ ꓟꓲ ꓖꓶ ꓥꓳ꓿ ꓮ ꓠꓲ ꓪꓴ-ꓢ ꓐꓯ ꓘꓶꓽ ꓐꓯ ꓕꓽ ꓬꓰ-ꓢꓴ ꓔꓯˍ ꓟꓲ ꓐꓯ ꓬꓰˍ ꓥꓳ꓿ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯˍ ꓟ ꓠꓬ ꓪꓴ-ꓢ ꓐꓯ ꓘꓶꓽ ꓠꓬ ꓬꓰ-ꓢꓴ꓾ ꓬꓰ-ꓢꓴ ꓔꓯ ꓠꓬ ꓐꓴ ꓞꓶꓽ ꓖꓪ ꓟ ꓡꓰ ꓐꓰ ꓖꓪ ꓔ ꓥꓳ ꓐꓯ ꓠꓬ ꓠꓱ ꓫꓱ ꓟꓸ ꓥꓳ ꓠꓬꓲ ꓢꓲꓽ ꓛꓲ ꓠꓬꓲ ꓟꓽ ꓗꓷ ꓡꓰ ꓡ꓿ ꓟꓳꓸ ꓖꓶ ꓓꓴ 7 ꓕꓱ 14 ꓝꓲꓸ ꓗꓪ ꓡꓳꓸ ꓠꓬ ꓕꓯ ꓕꓲ ꓫꓬꓹ ꓡꓲ ꓟꓶ ꓡꓲ ꓔꓴ ꓣꓳ ꓟꓴꓽ ꓖꓪ ꓫꓵꓽ ꓖꓪ ꓢꓴ ꓕꓲ ꓕꓲ ꓜꓴꓻ ꓟ ꓮ ꓣꓳ ꓤ ꓫꓵꓽ ꓗꓪ ꓐꓰ ꓚꓲꓸ ꓛꓬ ꓐꓴ ꓞꓶꓽ ꓞꓲꓽ ꓒꓴ ꓡꓰ ꓢꓴ ꓕꓲ ꓕꓲ ꓜꓴꓻ ꓟ ꓥ ꓪ꓿ ꓬꓰ-ꓢꓴ ꓫꓵꓻˍ ꓟ ꓠꓬ ꓥꓪ ꓐꓱ ꓶ꓾ ꓬꓰ-ꓢꓴ ꓢꓯꓼ ꓟꓬ ꓞꓷꓹ ꓗꓷ ꓟ ꓠꓬ ꓥꓪ ꓐꓱ ꓶ꓾ ꓢꓲ ꓒꓽ ꓠꓴ ꓔꓯ ꓫꓸ ꓟꓴ꓾ ꓥꓪ ꓠꓬ ꓠꓴ ꓔꓯ ꓡꓰ ꓦ ꓡꓱ ꓐꓳˍ ꓥꓳ꓾ ꓠꓴ ꓐꓯ ꓘꓶꓽˍ ꓡꓰ ꓠ ꓠꓹ ꓥꓳ꓾ ꓠꓴ ꓠꓯꓸꓼ ꓗꓪ ꓡꓰ ꓔꓬ ꓥꓳ꓾ ꓠꓴ ꓔꓯ ꓠꓲꓹ ꓟ ꓟꓽ ꓖꓶ ꓫꓸ ꓡꓰ ꓝꓲ ꓐꓯˍ ꓟ꓾ ꓠꓴ ꓠꓲꓹ ꓟ ꓠꓯꓸꓼ ꓗꓪ ꓢꓲ ꓒꓽ ꓬꓰ-ꓢꓴˍ ꓐꓰ ꓧꓳꓹ ꓡꓰ꓾ ꓢꓲ ꓒꓽ ꓬꓰ-ꓢꓴ ꓗꓹ ꓛꓲˍ ꓟ ꓠꓯꓸꓼ ꓗꓪ ꓢꓯꓸ ꓔꓬ ꓕꓯ ꓬꓰ-ꓢꓴ ꓔꓯ ꓐꓴ ꓞꓶꓽ ꓖꓪ ꓟ ꓡꓰ ꓐꓰ ꓖꓪ ꓔ ꓢꓴ ꓥ ꓡꓳ꓿ ꓖ-ꓡ-ꓕꓲ-ꓬ ꓕꓳ ꓶ 2 ꓕꓱ 20 ꓝꓲꓸ ꓗꓪ ꓡꓳꓸ ꓠꓬ ꓕꓯ ꓥꓪ ꓐꓯˍ ꓟ ꓕꓱ ꓟ ꓠꓬ ꓕꓯ ꓕꓶꓸ ꓗꓷꓳ꓿ ꓮ ꓟꓶ ꓢꓯꓸ ꓔꓬ ꓟ ꓠꓬ ꓬꓰ-ꓢꓴ ꓥ ꓡꓳ꓿ ꓠꓬꓲꓸ ꓟꓲ ꓣꓳꓽ ꓙꓵꓽ ꓢꓴ ꓥ ꓟꓲ ꓚꓲꓸ ꓛꓬ ꓫꓱꓹ ꓟ ꓠꓽ ꓩꓴ ꓢꓲ ꓠꓲ ꓡ ꓞꓳ ꓡꓱ ꓫꓱꓽ ꓟ ꓠꓽ ꓩꓴ ꓢꓲ ꓠꓲ ꓬꓰ-ꓢꓴ ꓙꓲ-ꓢꓴ ꓬꓲ ꓫꓱꓹ ꓪꓴ-ꓢ ꓐꓯ ꓘꓶꓽ ꓗꓪ ꓙꓳˍ ꓟ ꓡꓰ ꓐꓰ ꓠꓴ ꓫꓱꓹ ꓥ ꓫꓱꓹ ꓕꓱ ꓡꓱ ꓒꓬꓱꓼ ꓡ ꓠꓹ ꓟ ꓳꓸ ꓟ ꓠꓬ ꓬꓰ-ꓢꓴ ꓔꓯ ꓐꓴ ꓞꓶꓽ ꓖꓪꓽˍ ꓟ ꓡꓰ ꓐꓰ ꓖꓪꓽ ꓔ ꓢꓴ ꓥꓳ꓿ ꓖꓳ ꓡꓱ ꓥ ꓟꓲ ꓟꓸ ꓟꓲ ꓠ ꓠꓹ ꓑ ꓙꓽ ꓡꓰ ꓥ ꓟꓲ ꓪꓴ-ꓢ ꓐꓯ ꓘꓶ ꓵ ꓟꓶ ꓡꓰ ꓥ ꓟꓲ ꓵ ꓠꓬ ꓡꓳꓹ ꓬꓰꓳ ꓟꓽ ꓢꓷꓸꓳ꓿ ꓠꓲꓹ ꓟ ꓡꓶꓸ ꓡ ꓓꓴ ꓟꓽ ꓙꓳ꓾ ꓫꓱꓹ ꓒꓳꓹ ꓡ ꓓꓴ ꓟꓽ ꓙꓳ꓾ ꓓꓵꓽ ꓙꓽ ꓧꓪꓸ ꓛꓲꓽ ꓓꓴ ꓟꓽ ꓙꓳ꓿ ꓕꓱ ꓡꓱ ꓔ ꓥꓳ ꓐꓯ ꓠꓬ ꓬꓰ-ꓢꓴ ꓔꓯ ꓐꓴ ꓞꓶꓽ ꓖꓪꓽˍ ꓟ ꓡꓰ ꓟꓽ ꓖꓪꓽ ꓢꓴ ꓥ꓿ ꓟꓽ ꓖꓪꓽˍ ꓕꓯ ꓠꓬ ꓛꓲ ꓛꓲ ꓡꓯꓼ ꓛꓲ ꓢꓲ ꓠꓲꓹ ꓫꓵ ꓟꓸ ꓠꓯ ꓞꓲꓽ ꓟ ꓗꓪ ꓡꓳ ꓩꓴ ꓗꓷ ꓡ ꓓꓴ ꓥ ꓪ ꓐꓯ ꓓꓴ ꓟ ꓢ ꓘꓶꓽ ꓕꓲ ꓟ ꓥ꓿ ꓡꓲ ꓟ ꓕꓲ ꓟ ꓟ-ꓕꓲ 24 ꓕꓱ 49 ꓝꓲ꓾ 24:49, 51꓿ ꓬꓲ ꓠꓬ ꓚꓳ ꓑꓸ ꓛꓳꓽ ꓒꓯꓹ ꓐꓴ ꓔꓯ ꓓꓶꓽ ꓪꓴꓸ ꓔꓴ ꓢꓲ ꓙꓵꓹ ꓒꓶꓻ ꓬꓲꓼ ꓢꓴˍ ꓐꓰ ꓕꓲ ꓪꓺꓼ ꓤ ꓠꓬꓲ ꓓꓳꓻ ꓠꓬꓲ ꓬꓰˍ ꓕꓯ ꓠꓽ ꓬꓲ ꓟꓽ ꓓꓵꓽ ꓚ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓲꓽ ꓡꓬꓽ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓗꓷ ꓥꓳ꓿ ꓖꓳ ꓗꓪ ꓥꓳ ꓠꓬꓲ ꓢꓲ ꓛꓲ ꓠꓬꓲ ꓗꓷ ꓡꓰˍ ꓥꓳ꓿ ꓕꓱ ꓟ ꓠꓬ ꓟꓲꓽ ꓓꓽ ꓟ ꓟꓯꓻ ꓢꓴ ꓕꓲ ꓜꓴꓻ ꓟ ꓔꓯ ꓐꓯ ꓔꓬ ꓥ꓿ ꓚꓳ ꓑꓸ ꓐꓯˍ ꓟ ꓕꓱ ꓟ ꓠꓽ ꓠꓲ ꓪꓴ-ꓢ ꓡꓰ ꓝꓲ ꓔ ꓟ ꓪꓴ-ꓢ ꓮ ꓣꓳ ꓤ ꓔꓯ ꓡꓳꓸ ꓙ ꓠꓹ ꓟ ꓘꓴ ꓜꓲ ꓞꓳ ꓗꓪ ꓧꓳꓽ ꓢꓴ ꓟꓸ ꓢꓴ ꓟꓸ ꓒ ꓕꓲ ꓜꓴꓻ ꓟ ꓔꓯ ꓟꓬꓽ ꓠꓬꓲ ꓖꓴˍ ꓥꓳ꓿ ꓟꓸ ꓒ ꓟꓸ ꓟ ꓕꓲ ꓜꓴꓻ ꓟ ꓔꓯ ꓕꓱ ꓟ ꓠꓬ ꓮ ꓡꓲ ꓔ ꓥ ꓐꓯ ꓕꓽ ꓠꓽ ꓠꓲ ꓢꓯꓸ ꓡꓯꓽ ꓧꓪꓹ ꓙꓳ꓿ ꓚꓳ ꓑꓸ ꓕꓲ ꓜꓴꓻ ꓟ ꓢꓯꓼ ꓡꓯꓽ ꓧꓪꓹ ꓟ ꓚꓳ ꓑꓸ ꓐꓯ ꓠꓴ ꓔꓲ ꓥ ꓟꓽ ꓠ ꓠꓹ ꓥ ꓠꓴꓽ ꓤ ꓠꓱ ꓔ ꓕꓽ ꓥ ꓠꓴꓽ ꓘꓹ ꓗꓪ ꓟꓸ ꓒ ꓟ ꓠꓽ ꓟꓬꓹ ꓙꓳ꓿ ꓥꓪꓽ ꓣꓳ ꓛꓲ ꓟꓸ ꓒ ꓟ ꓙꓳ꓿ ꓪꓴꓸ ꓡꓰ ꓙꓳˍ ꓕꓽ ꓠꓽ ꓟꓸ ꓒ ꓟ ꓕꓲ ꓣꓳ ꓟ ꓚ ꓡ ꓗꓳꓸ ꓣꓳ ꓟ ꓔꓯ ꓐꓯ ꓗꓸ ꓛꓲ ꓕꓽ ꓖꓳ ꓣꓳ ꓟ ꓝꓴꓸ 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 ꓝꓲ ꓗꓸ ꓠꓯꓸ ꓦ ꓐ ꓕꓲ ꓟ ꓛꓲ ꓡꓳꓹ ꓡ ꓖꓳ ꓣꓳ ꓟ ꓕꓲ ꓧꓪꓹ ꓔꓴ ꓡ꓿ ꓮꓳ ꓟ ꓠꓲ ꓕꓲ ꓧꓪꓹ ꓟꓸ ꓟꓲ ꓕꓲ ꓙꓵꓹ ꓕꓲ ꓟ ꓔꓯ ꓐꓯ ꓠꓴ ꓡꓰ ꓥ ꓔꓯ ꓐꓯ ꓥ ꓡꓰ ꓠꓴ ꓔꓯ ꓐꓯ ꓪꓴ-ꓢ ꓐꓯ ꓘꓶꓽ ꓚꓪ ꓕꓲ ꓐꓯ ꓕꓼ ꓧꓳ ꓠꓬ ꓠꓯ ꓥ ꓐꓯ ꓗꓸ ꓧꓪ ꓓꓴ ꓟ ꓕꓱ ꓡꓱ ꓔꓳꓸ ꓫꓵꓽ ꓙꓳ ꓠ꓿ ꓪꓴꓸ ꓡꓰ ꓬꓰ-ꓢꓴ ꓕꓲ ꓜꓴꓻ ꓟ ꓔꓯ ꓠꓽ ꓛꓲ ꓛꓲ ꓡꓯꓼ ꓛꓲ ꓢꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓩꓴ ꓡ ꓙꓳ꓿ ꓢꓯꓼ ꓡꓯꓽ ꓧꓪ ꓟ ꓠꓴ ꓡꓰ ꓠꓴ ꓠꓴ ꓡꓰ ꓠꓴ ꓕꓲ ꓣꓳ ꓥ ꓡꓰ ꓥ ꓕꓲ ꓣꓳ ꓠꓴ ꓔꓯ ꓡꓰ ꓥ ꓟꓽ ꓠ ꓠꓹ ꓥ ꓔꓯ ꓡꓰ ꓠꓴ ꓟꓽ ꓠ ꓠꓹ ꓠꓴ ꓡꓰ ꓓꓻ ꓒ ꓥ ꓡꓰ ꓓꓻ ꓒ ꓠꓴ ꓡꓰ ꓢꓷꓸ ꓒ ꓥ ꓡꓰ ꓢꓷꓸ ꓒ ꓒꓬꓱꓼ ꓡ ꓟ ꓕꓱ ꓡꓱ ꓫꓵꓽ ꓠꓽ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓮ ꓡꓲꓳ ꓐꓯ ꓠꓬ ꓬꓰ-ꓢꓴ ꓠꓬ ꓪꓴ-ꓢ ꓤ ꓔꓲ ꓬꓰ-ꓢꓴ ꓙꓳ ꓕꓲ ꓫꓵꓽ ꓟꓽ ꓥ ꓬꓰ-ꓢꓴ ꓛꓳꓽ ꓒꓯꓹ ꓬꓰ-ꓢꓴ ꓔꓯ ꓛꓳ ꓢꓳ ꓢꓴ ꓕꓲ ꓜꓴꓻ ꓟ ꓔꓯ ꓬꓲ ꓛꓲ ꓒꓯꓹ ꓞꓲ ꓠꓴ ꓢꓪꓸ ꓠꓬꓲ ꓬꓰ-ꓢꓴ ꓔꓯ ꓢꓲ ꓠꓲ ꓒꓲ-ꓕꓱ ꓬ-ꓗꓴ ꓐꓴ ꓠꓲ ꓞꓲꓼ ꓙꓲꓽ ꓙꓳˍ ꓡꓯ꓿ ꓮꓸ ꓫꓵ ꓥꓳ ꓟꓴꓽ ꓗꓪ ꓜꓽ ꓔꓲ ꓬꓰ-ꓢꓴ ꓢꓯꓼ ꓟꓬ ꓢꓲ ꓒꓽ ꓟ ꓔꓯ ꓞꓳ ꓜꓽ ꓟ ꓔꓯ ꓞꓲꓼ ꓠꓬꓲꓳ꓿ ꓕꓲ ꓠꓬ ꓗꓪ ꓛꓲ ꓬꓲ ꓪꓴꓸ ꓡ ꓟ ꓠꓬ ꓠꓬꓲꓸ ꓟꓲ ꓠꓴˍ ꓐꓰ ꓥꓪ ꓓꓻ ꓒ ꓠꓬ ꓒꓬꓱꓼ ꓡꓱ ꓒꓬꓱꓼ ꓮ ꓡꓲ ꓔ ꓡꓲ ꓔ ꓙ ꓣꓳꓽˍ ꓟ ꓠꓲꓹ ꓟ ꓮ ꓡꓲ ꓥ ꓟꓲ ꓙ ꓣꓳꓽ ꓢꓴˍ ꓡꓰ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓘꓶꓽ ꓘꓹ ꓠꓲꓹ ꓘꓽ ꓢꓴ ꓠꓬ ꓮ ꓡꓲ ꓥ ꓟꓲ ꓢ-ꓓꓯ ꓛꓳꓽ ꓒꓯꓹ ꓒꓬꓱꓼ ꓡ꓿ ꓮ ꓡꓲ ꓢꓷꓸ ꓡ ꓥ ꓟꓲ ꓮ ꓡꓲ ꓓꓻ ꓡ ꓥ ꓟꓲ ꓮ ꓡꓲ ꓗꓴꓸ ꓡ ꓥ ꓟꓲ ꓚꓲ ꓛꓬ ꓕꓯꓽ ꓢꓲ ꓗꓪ ꓠꓬ ꓒꓲ-ꓡꓲ-ꓒꓲ ꓠꓬꓲꓽ ꓕꓱ ꓡꓲ ꓝꓲꓸ ꓗꓪ ꓐꓯˍ ꓟ ꓡꓰ ꓐꓰ ꓛꓳꓽ ꓒꓯꓹ ꓔꓯ ꓪ ꓜꓲ ꓒꓵꓽˍ ꓟ ꓚꓬ ꓗꓴꓸ ꓝꓲ ꓬꓰ ꓐꓯˍ꓿ ꓠꓬꓲꓸ ꓟꓲ ꓠꓴ ꓪꓽ ꓥ ꓟꓲ ꓪ ꓜꓲ ꓒꓵꓽˍ ꓟ ꓚꓬ ꓗꓴꓸ꓿ ꓮꓸ ꓫꓵ ꓪꓴꓸ ꓠꓬꓲ ꓞꓳ ꓟꓳꓽ ꓞꓳ ꓔꓲ ꓐꓴ ꓪꓴꓸ ꓒꓴ ꓖꓪꓽ ꓡꓰ ꓔ ꓢꓴ ꓐꓴ ꓞꓲꓼ ꓣꓳ ꓢꓴ ꓡꓰ ꓟꓸ ꓟꓲ ꓚ ꓕꓽ ꓕꓲ ꓡꓰ ꓠ ꓠꓹ ꓔꓬ ꓟ ꓠꓬ ꓒꓵꓽ ꓡꓯꓽ ꓧꓪ ꓟ ꓪꓴ-ꓢ ꓤ ꓠꓱ ꓥ ꓟ ꓗꓸ ꓚꓵˍ ꓟꓲ ꓥ ꓡꓳ꓿ ꓮ ꓡꓲꓳ ꓐꓯ ꓠꓬ ꓕꓲ ꓣꓳ ꓛꓳꓽ ꓕꓲ ꓙ ꓣꓳˍ ꓟ ꓠꓲꓹ ꓟ ꓗꓪ ꓐꓰ ꓕꓲ ꓡꓱꓸ ꓐꓰ ꓔꓬ ꓕꓽ ꓠꓽ ꓠꓴ ꓠꓬ ꓥꓳ ꓠꓬꓲ ꓢꓲ ꓛꓲ ꓠꓬꓲ ꓟꓽ ꓗꓷ ꓡꓰ꓿ ꓖꓳ ꓡꓱ ꓥ ꓟꓲ ꓢꓯꓼ ꓡꓯꓽ ꓧꓳ ꓟ ꓘꓶꓽ ꓘꓹ ꓠꓲꓹ ꓘꓹ ꓢꓲ ꓠꓲ ꓓꓻ ꓒ ꓣꓱꓽ ꓠꓲꓹ ꓫꓵ ꓢꓷꓸ ꓒ ꓣꓱꓽ ꓠꓲꓹ ꓫꓵ ꓬꓲ ꓜꓳꓽ ꓜꓳꓽ ꓬꓲ ꓗꓪ ꓗꓪ ꓬꓲ ꓧꓹ ꓧꓹ ꓕꓱ ꓡꓱ ꓗꓹ ꓟ ꓠꓽ ꓖ-ꓡ-ꓕꓲ-ꓬ ꓕꓳ 5 ꓕꓱ 21 ꓝꓲ ꓗꓪ ꓐꓯ ꓕꓽ ꓬꓲ ꓗꓪ ꓗꓪ ꓬꓲ ꓧꓹ ꓧꓹ ꓢꓲ ꓠꓽ ꓪꓴ-ꓢ ꓗꓴꓷꓼ ꓟꓽ ꓟꓶ ꓐꓯˍ꓿ ꓪꓴ-ꓢ ꓗꓴꓷꓼ ꓗꓪ ꓓꓵ ꓡꓰ ꓟꓽ ꓓ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓞꓳ ꓣꓳ ꓔ ꓔ ꓓꓴ ꓟ ꓕꓲ ꓫꓵꓽ ꓫꓵꓽ ꓕꓲ ꓠ ꓠꓹ ꓕꓯ ꓕꓲ ꓣꓳ ꓣꓳ ꓮ ꓡ ꓞꓳ ꓪꓽ ꓕꓲ ꓢꓴ ꓡ ꓢꓲ ꓠꓲ ꓟꓲ ꓓꓳꓽ ꓧꓪ ꓧꓪ ꓢꓯꓼ ꓢꓯꓼ ꓗ ꓡ ꓕꓽ ꓣꓳ ꓡꓰ ꓐꓯ ꓠ ꓔ ꓠꓴ ꓒ ꓕꓲ ꓠꓴ ꓔꓯ ꓪꓴꓸ ꓡꓰ ꓗ ꓡ ꓕꓽ ꓬꓲ ꓛꓳꓽ ꓒꓯꓹ ꓠꓴ ꓪꓴ-ꓢ ꓗꓴꓷꓼ ꓗꓪ ꓓꓵꓽ ꓙꓰ ꓕꓽ ꓬꓰ-ꓢꓴ ꓠꓲꓹ ꓡꓰ ꓣꓳ ꓢꓲ ꓒꓽ ꓬꓰ-ꓢꓴ ꓡꓰ ꓠꓲ ꓬꓲ ꓛꓳꓽ ꓒꓯꓹ ꓛꓲ ꓒꓯꓹ ꓞꓲꓽ ꓥ꓿ ꓣꓳ ꓠꓽ ꓬꓰ-ꓢꓴ ꓡꓰ ꓟꓽ ꓪꓴꓻ ꓟ ꓪꓴꓸ ꓠꓲ ꓣꓳ ꓠꓲꓹ ꓟ ꓵ ꓔꓬ ꓟ ꓔꓲ ꓠꓲ ꓪꓴ-ꓢ ꓠꓽ ꓠꓲꓹ ꓒꓴˍ ꓐꓰ ꓕꓱ ꓡꓱ ꓢꓯꓼ ꓖꓶ ꓓꓴ ꓠꓴ ꓟꓲ ꓠ ꓠꓹ ꓦ ꓠꓴ ꓖꓶ ꓛꓳ ꓠꓬꓹ ꓟꓽ ꓛꓳ ꓠꓬꓹ ꓕꓽ ꓢꓳ ꓔꓯ ꓢꓯꓼ ꓖꓶˍ ꓕꓽ ꓮ ꓡꓲ ꓔ ꓠꓴ ꓡꓰ ꓪꓴꓸ ꓡꓰ ꓔꓳꓸ ꓡꓯ꓿ ꓠꓴ ꓔꓯ ꓕꓱ ꓡꓱ ꓔ ꓑꓳꓸ ꓡꓽ ꓡ ꓥꓳ ꓡꓯ ꓥ꓿ ꓪꓴꓸ ꓡꓰ ꓥ ꓟ ꓑꓶꓸ ꓓꓴ ꓮ ꓕꓯ ꓥ ꓟꓲ ꓠ ꓠꓹ ꓕꓯ ꓣꓳ ꓛꓳ ꓓꓴ ꓣꓳ ꓛꓳ ꓕꓯ ꓢꓴ ꓔꓯ ꓐꓱ ꓖꓶ ꓓꓴ ꓕꓱ ꓟ ꓠꓬ ꓮꓽ ꓘꓶꓻ ꓣꓳ ꓚ ꓥ꓿ ꓢꓯꓼ ꓡꓯꓽ ꓧꓪ ꓟ ꓐꓯ ꓔꓳꓹ ꓡꓯꓽ ꓧꓪ ꓟ ꓕꓱ ꓡꓱ ꓫꓵꓽ ꓔꓯ ꓠꓽ ꓪꓴ-ꓢ ꓟꓲꓽ ꓙꓬ ꓗꓪ ꓪꓴ-ꓢ ꓗꓴꓷꓼ ꓗꓪ ꓓꓵꓽ ꓙꓰ ꓟꓽ ꓓ꓿ ꓮ ꓡꓲꓳ ꓐꓯ ꓠꓬ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓡꓳꓸ ꓠꓬ ꓕꓯ ꓢꓲ ꓒꓽ ꓬꓲ ꓚꓳ ꓑꓸ ꓐꓴ ꓠꓬ ꓢꓯꓼ ꓡꓯꓽ ꓧꓳ ꓢꓴ ꓬꓰ ꓟꓽ ꓓ꓾ ꓐꓯ ꓔꓳꓹ ꓡꓯꓽ ꓧꓳ ꓢꓴ ꓬꓰ ꓟꓽ ꓓ꓿ ꓔꓲ-ꓔꓳ ꓕꓳ ꓶ 3 ꓕꓱ 10 ꓝꓲꓸ ꓗꓪ ꓐꓯ ꓕꓯ ꓕꓲ ꓧꓪꓹ ꓠꓬꓲꓽ ꓧꓪꓹ ꓘꓶꓸ ꓖꓶˍ ꓠꓬ ꓟꓽ ꓠ ꓠꓹ ꓠꓬ ꓪꓴꓸ ꓗꓪ ꓕꓽ ꓙꓰ ꓟꓽ ꓪꓴꓸ ꓠꓬ ꓪꓴꓸ ꓟ ꓓꓯꓽ ꓢ ꓐꓯ ꓠꓬ ꓢꓯꓼ ꓡꓯꓽ ꓧꓳ ꓓꓴ ꓙꓳ ꓡ ꓥꓳ꓿ ꓣꓳ ꓠꓬ ꓕ ꓢꓯꓼ ꓡꓯꓽ ꓘꓳ꓾ ꓢꓯꓼ ꓡꓯꓽ ꓘꓳˍ ꓟ ꓡ ꓞꓳ ꓐꓯ ꓔꓳꓸ ꓡꓯꓽ ꓘꓳˍ ꓟ ꓡ ꓞꓳ ꓐꓯˍ ꓟ ꓕꓱ ꓫꓵꓽ ꓠꓬ ꓪꓴ-ꓢ ꓗꓴꓷꓼ ꓗꓪ ꓓꓵꓽ ꓙꓰ ꓟꓽ ꓓ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓣꓳ ꓔꓯ ꓮꓽ ꓘꓶꓸ ꓕꓱ ꓡꓱ ꓐꓯ ꓔꓳꓹˍ ꓧꓳ ꓢꓴ ꓙꓳ ꓡ ꓥ ꓟꓲ ꓟꓽ ꓪꓴꓹ ꓤ ꓕꓱ ꓡꓱ ꓣꓳ ꓠꓽ ꓦ ꓪꓴꓸ ꓟ ꓠꓬ ꓪꓴ-ꓢ ꓤ ꓠꓱ ꓕꓲ ꓠꓴ ꓕꓲ ꓘꓶꓽ ꓠꓬ ꓥ ꓕꓲ ꓘꓶꓽ꓾ ꓥ ꓠꓴ ꓕꓲ ꓘꓶꓽ ꓥ ꓕꓲ ꓘꓶꓽ ꓐꓯ ꓔꓳꓹ ꓡꓯꓽ ꓘꓳˍ ꓟ ꓠꓬ ꓪꓴꓸ ꓟ ꓠꓬ ꓟꓲ ꓓꓳꓽ ꓧꓪ ꓒ ꓢꓯꓼ ꓡꓯꓽ ꓧꓪ ꓢꓴ ꓔꓯ ꓠꓬ ꓛꓲ ꓛꓲ ꓡꓯꓼ ꓛꓲ ꓠꓱꓸ ꓫꓱ ꓟꓸ ꓗꓪ ꓶꓻ ꓩꓴ ꓡ ꓓꓴ ꓥ ꓐꓯˍ ꓟ ꓡꓲ ꓘꓶꓽ ꓪꓴꓸ ꓟ ꓥꓳ꓿ ꓥꓪ ꓘꓶꓻ ꓕꓲ ꓘꓶꓽ꓾ ꓥꓪ ꓘꓶꓻ ꓕꓲ ꓘꓶꓽ ꓠꓯꓸꓼ ꓗꓪ ꓬꓲ ꓟꓶꓽ ꓗꓪ ꓠꓲꓹ ꓟ ꓐꓬ ꓡꓰ ꓢꓴ ꓔꓯ ꓟꓳꓸ ꓢꓷꓸ ꓙꓲꓽ ꓙꓳˍ ꓡꓳ꓿ ꓟ-ꓕꓲ 7 ꓕꓱ 22꓾ 23 ꓝꓲꓸ ꓗꓪ꓾ ꓟ-ꓕꓲ 7 ꓕꓱ 22꓾ 23 ꓝꓲꓸ ꓗꓪ ꓕꓱ ꓡꓱ ꓐꓳ ꓔ ꓡꓳ꓿ ꓦꓬꓼ ꓠꓬꓲ ꓖꓳ ꓟ ꓗꓪ ꓡ ꓞꓳ ꓮꓽ ꓟꓬꓹ ꓥꓪ ꓔꓯ ꓡ ꓢꓲ ꓢꓲ ꓒꓽꓳ꓾ ꓢꓲ ꓒꓽꓳ꓾ ꓥꓪ ꓠꓴꓽ ꓠꓬ ꓠꓴ ꓟꓲ ꓗꓪ ꓐꓰ ꓟꓷꓽ ꓠꓷꓹ ꓝꓸ ꓠꓬꓲꓳ꓾ ꓠꓴ ꓟꓲ ꓗꓪ ꓐꓰ ꓠꓲꓽ ꓖꓼ ꓓꓳ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲ ꓮꓽ ꓟꓬꓹ ꓬꓰ ꓠꓬꓲꓳ ꓐꓯ ꓡ ꓥꓳ꓿ ꓖꓳ ꓕꓯ ꓥꓪ ꓠꓬ ꓬꓲ ꓪꓽ ꓔꓯ ꓙꓵꓽ ꓗ ꓟꓽ ꓙꓳˍ ꓟ ꓟꓲꓽ ꓣꓱꓽ ꓢꓴ ꓐꓴ꓾ ꓠꓴ ꓪꓽ ꓔꓯ ꓥꓪ ꓮ ꓕꓯꓽ ꓟꓲ ꓟꓽ ꓢꓷꓸ ꓠꓬꓲ ꓥꓪ ꓔꓯ ꓐꓰ ꓧꓹ ꓙꓰ꓿ ꓕꓱ ꓟ ꓠꓬ ꓐꓯ ꓠꓲꓹ ꓫꓸ ꓟ ꓬꓲ ꓟꓶꓽ ꓗꓪ ꓠꓲꓹ ꓟ ꓙꓬ ꓡꓰ ꓢꓴ ꓐꓯˍ ꓟ ꓠꓬ ꓬꓰ-ꓢꓴ ꓔꓯ ꓐꓰ ꓧꓹ ꓙꓰˍ ꓠꓬ ꓛꓬꓽ ꓟꓵꓽ ꓗꓪ ꓙꓰ ꓓꓴˍ ꓓꓰꓽ ꓥꓳ꓿ ꓬꓰ-ꓢꓴ ꓔꓯ ꓪꓽ ꓡꓰˍ ꓠꓬ ꓟꓴꓽ ꓗꓪ ꓦꓲ ꓗꓪ ꓙꓰ ꓓꓴ ꓥ꓿ ꓙ ꓖꓴ ꓠꓬ ꓠꓬꓲꓽ ꓚꓱꓹ ꓡꓰ ꓙꓳ ꓥ꓿ ꓗꓹ ꓘꓶꓽ ꓠꓬ ꓕꓲ ꓒꓯꓼ ꓙꓳ꓾ ꓠꓬꓲꓽ ꓒꓳꓹ ꓙꓳ꓾ ꓕꓲ ꓟ ꓠꓬ ꓬꓲ ꓘꓴꓽ ꓠꓯꓸꓼ ꓗꓪ꓾ ꓕꓲ ꓟ ꓠꓬ ꓬꓲ ꓐꓽ ꓢꓲ ꓗꓪ ꓕꓱ ꓡꓯꓼ ꓙꓳˍ ꓥꓳ꓿ ꓖꓳ ꓡꓱ ꓠꓬꓲ ꓕꓱ ꓗꓪ ꓗꓳꓸ ꓡ ꓟ ꓦꓬꓼ ꓠꓬꓲ ꓠꓯꓸꓼ ꓗꓪ ꓞꓲꓼ ꓣꓳˍ ꓟ ꓤ ꓖꓴ ꓤ ꓡꓯꓸ ꓦꓬꓼ ꓠꓬꓲ ꓗꓪ ꓮ ꓠꓬꓲ ꓦ ꓡꓱ ꓐꓳˍ ꓥ ꓟꓲ ꓠꓲꓹ ꓟ ꓠꓬ ꓡꓱ ꓢꓲ ꓢꓲ ꓒꓽ ꓐꓱ ꓶ ꓢꓯꓼ ꓕꓵꓼˍ ꓥ ꓟꓲ ꓬꓲ ꓟꓶꓽ ꓗꓪ ꓛꓲ ꓡ ꓕꓲ ꓠꓬꓲ ꓟ ꓢꓯꓸ ꓐꓽ ꓡꓰ ꓢꓴ ꓮꓽ ꓟꓬꓹ ꓙꓳˍ꓿ ꓪꓴ-ꓢ ꓚꓳ ꓑꓸ ꓚꓳ ꓟ ꓐꓴ ꓬꓲ ꓫꓵꓽ ꓬꓲ ꓙꓲꓽ ꓟ ꓠꓽ ꓠꓲ ꓫꓵꓻ ꓘꓶꓽ ꓟꓶꓽ ꓘꓶꓽ ꓛꓲ ꓡ ꓕꓽ ꓢꓲ ꓠꓲ 78 ꓘꓳꓼ ꓡꓳꓼ ꓡ ꓕꓽ ꓢꓲ ꓠꓲ ꓢꓯꓼ ꓐꓽ ꓡꓰˍ ꓟ ꓡꓱꓸ ꓙꓰˍ ꓟ ꓪꓴ-ꓢ ꓚꓱꓹ ꓗꓪ ꓡꓱꓸ ꓙꓰˍ ꓟ ꓕꓱ ꓣꓳ ꓟ ꓮ ꓡꓲ ꓔ ꓬꓲ-ꓫꓲ-ꓚꓲ 18 ꓕꓱ 24 ꓝꓲꓸ ꓗꓪ ꓐꓯ ꓕꓯ ꓧꓶꓸ ꓕꓯ ꓙꓲˍ ꓟ ꓮ ꓟꓬ ꓬꓰ ꓗꓷˍ ꓟꓲ ꓗꓸ ꓠꓯꓸ ꓟꓽ ꓙꓲˍ ꓟ ꓬꓰ ꓕꓯ ꓪꓴꓸ ꓟ ꓠꓲ ꓮꓽ ꓙꓵ ꓜꓽ ꓬꓰ ꓖꓳ ꓪ꓿ ꓖꓳ ꓡꓱ ꓥ ꓟ ꓑꓶꓸ ꓓꓴ ꓣꓳ ꓠꓬ ꓦ ꓡꓱˍ ꓟ ꓗꓪ ꓠꓬ ꓪꓴꓸ ꓔꓴˍ ꓐꓰ ꓬꓲ ꓟꓶꓽ ꓗꓪ ꓛꓲ ꓢꓯꓼ ꓟꓬ ꓔꓶ ꓞꓰꓹ ꓗꓪ ꓛꓲ ꓟꓳꓸ ꓖꓶ ꓓꓴ 2 ꓕꓱ 10 ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ꓿ ꓢꓲ ꓟꓲ ꓠ ꓘꓴ ꓜꓲ ꓞꓳ ꓔꓯ ꓐꓯˍ ꓟ ꓡꓰ ꓐꓰ ꓣꓳ ꓥ ꓟꓲ ꓪꓴꓸ ꓔꓴ ꓬꓲ ꓟꓶˍ ꓡꓳꓹ ꓬꓲ ꓗꓪ ꓛꓲ ꓳꓸ ꓕꓽ ꓠꓬ ꓫꓵꓻ ꓗꓷ ꓓꓴ ꓟꓽ ꓙꓳ ꓪ꓿ ꓣꓳ ꓤ ꓠꓱ ꓔ ꓕꓽ ꓡꓰ ꓢꓯꓼ ꓕꓵꓼ ꓦ ꓟ ꓬꓲ ꓛꓵꓼ ꓕꓲ ꓗꓷ ꓡꓰ ꓡꓯꓼ ꓫꓴ ꓟꓽ ꓟꓶ ꓬꓰˍ ꓟ ꓮꓽ ꓙꓵ ꓠꓬ ꓣꓳ ꓗꓸ ꓠꓯꓸ ꓢꓲ ꓗꓪ ꓖꓼ ꓡ ꓓꓴ ꓕꓲ ꓥꓳ꓿ ꓖꓳ ꓡꓱ ꓥ ꓟꓲ ꓠꓬ ꓙꓲ ꓙꓲ ꓢꓯꓼ ꓕꓵꓼ ꓕꓲ ꓧꓪ ꓙꓬ ꓐꓯ ꓠꓲ ꓗꓪ ꓠꓲꓹ ꓟ ꓙꓬ ꓢꓲ ꓠꓲ ꓕꓲ ꓫꓵꓽ ꓗꓷ ꓡꓰ ꓥꓳ ꓐꓯ ꓠꓬ ꓪꓴꓸ ꓗꓪ ꓐꓬ ꓡꓰ ꓪ꓿ ꓖꓳ ꓡꓱ ꓟꓽ ꓗꓷ ꓡꓰ ꓠꓹ ꓟ ꓣꓳ ꓠꓬ ꓪꓴꓸ ꓔꓴ ꓬꓲ ꓟꓶꓽ ꓗꓪ ꓛꓲ ꓕꓶꓻ ꓕꓶꓻ ꓬꓰ ꓡꓯ꓿ ꓖꓳ ꓕꓯ ꓠꓬ ꓣꓳ ꓔꓯ ꓢꓲ ꓒꓽ ꓡꓰ ꓥꓪ ꓠꓴ ꓔꓯ ꓟꓽ ꓢꓷꓸ ꓟꓽ ꓐꓯ ꓡ꓿ ꓠꓬꓲꓸ ꓟꓲ ꓣꓳ ꓥ ꓟꓲ ꓕꓲ ꓫꓵꓽ ꓕꓲ ꓫꓵꓽ ꓞꓳ ꓜꓳꓻ ꓞꓳ ꓟꓯꓼ ꓗꓪ ꓕꓲ ꓣꓳ ꓟ ꓔ ꓕꓲ ꓣꓳ ꓟ ꓗꓪ ꓚꓳꓸ ꓡꓳ ꓫꓵꓽ ꓥ ꓮꓽ ꓟ ꓡꓰ ꓟꓽ ꓢꓷꓸ꓿ ꓥ ꓠꓬ ꓫꓵꓽ ꓪꓴ ꓫꓬꓹ ꓖꓴ ꓗꓪ ꓐꓯ ꓟꓴ ꓘꓶꓽ ꓖꓴ ꓗꓪ ꓣꓳ ꓗꓪ ꓛꓲ ꓡ ꓕꓽ ꓮ ꓕꓲ ꓣꓳ ꓟ ꓔꓯ ꓥ ꓢꓷꓸ ꓔ ꓥ ꓠꓲ ꓘꓹ ꓟꓵ ꓕꓲ ꓖꓽ ꓥꓳ ꓥ ꓠꓲ ꓐꓯ ꓖꓽ ꓥꓳ ꓮ ꓡꓲ ꓐꓯ ꓥ ꓔꓯ ꓐꓯ ꓡꓯ ꓐꓰ ꓕꓯ ꓣꓳ ꓠꓬ ꓗꓹ ꓛꓲ ꓠꓲꓹ ꓟ ꓪꓴꓽ ꓡꓯ ꓔꓲ ꓥꓳ ꓡꓯ ꓥ꓿ ꓖꓳ ꓥ ꓟꓬꓲ ꓟꓽ ꓢꓲ ꓣꓳ ꓔꓯ ꓢꓷꓸ ꓐꓯ ꓢꓴ ꓕꓲ ꓣꓳ ꓟꓽ ꓙꓳ ꓡ ꓕꓽ ꓪꓴꓸ ꓗꓪ ꓜꓲ ꓓꓴ ꓟꓽ ꓓꓰꓽ ꓥꓳ꓿ ꓟꓴꓽ ꓗꓪ ꓟꓲ ꓠꓯ ꓚꓰꓼ ꓢꓴ ꓬꓰ-ꓢꓴ ꓕꓱ ꓟ ꓠꓲ ꓥ ꓠꓴ ꓔꓯ ꓟꓽ ꓢꓷꓸ ꓐꓯ ꓡ ꓕꓲ ꓠꓬꓲ ꓟ ꓠꓬ ꓥꓳ ꓡꓳꓸ ꓓꓴ ꓔꓶ ꓟꓽ ꓙꓳ ꓡꓰ ꓓꓴ ꓟ ꓥ ꓪ꓿ ꓥꓳ ꓠꓬꓲ ꓢꓲ ꓛꓲ ꓠꓬꓲ ꓗꓷ ꓡꓰ ꓐꓯˍ ꓟ ꓠꓬ ꓕꓱ ꓫꓵꓽ ꓔꓯ ꓐꓯ ꓥꓳ꓿ ꓕꓱ ꓗꓷ ꓡ ꓕꓽ ꓖ ꓟꓶ ꓟ ꓓ ꓛꓳ ꓟ ꓕꓲ ꓟ꓾ ꓛꓳ ꓟ ꓕꓲ ꓟ ꓠꓯꓸꓼ ꓗꓪ ꓠꓬ 1 ꓣꓳ ꓦ ꓕꓳ ꓶ 1 ꓕꓱ 9 ꓝꓲꓸ ꓗꓪ ꓣꓳ ꓝꓴꓲ ꓣꓳ ꓬꓲꓹ ꓕꓯ ꓣꓳ ꓝꓴꓲ ꓔꓯ ꓪꓴ-ꓢ ꓖꓼ ꓖꓶ ꓡ ꓥꓳ ꓐꓰ ꓐꓳ ꓔ ꓡꓳ꓿ ꓪꓴ-ꓢ ꓟꓲꓽ ꓙꓬ ꓗꓪ ꓝꓴꓲ ꓚꓵ ꓢꓲ ꓝꓴꓲ ꓔꓯ ꓑꓬ ꓦ ꓢꓲ ꓑꓲꓸ ꓦ ꓢꓲ ꓪꓴ-ꓢ ꓗꓴꓷꓼ ꓗꓪ ꓓꓵꓽ ꓙꓰ ꓟꓽ ꓓ ꓐꓯ ꓠꓲꓹ ꓫꓵ ꓫꓵ ꓥ ꓪ꓿ ꓮꓽ ꓠꓱ ꓗꓪ ꓟ ꓡ ꓞꓳ ꓣꓳ ꓫꓳꓸ ꓫꓵꓽ ꓕꓱ 26 ꓝꓲꓸ ꓗꓪ ꓡꓳꓸ ꓠꓬ ꓕꓯ ꓮ ꓘꓶꓻ ꓠ ꓝꓴꓲ ꓬꓰ ꓗꓷꓳ꓿ ꓮꓽ ꓟ ꓡꓰ ꓟꓽ ꓢꓷꓸ ꓔ ꓟꓲ ꓠꓯ ꓘꓴ ꓚꓴꓸ ꓪꓴꓸ ꓗꓪ ꓔꓵꓸ ꓦ ꓚ ꓡꓰ ꓟꓽ ꓚ ꓔꓬ ꓟꓯꓼ ꓓꓶꓽ ꓡꓯꓽ ꓘꓳ ꓦꓬꓼ ꓬꓲꓼ ꓡꓳ ꓒꓱ ꓔꓯ ꓓꓶꓽ ꓡꓯꓽ ꓘꓳ 36 ꓣꓳ ꓮꓽ ꓔꓳ ꓫꓵꓻ ꓘꓶꓽ ꓡꓰ ꓠꓬꓲꓸ ꓟꓲ ꓪꓴ-ꓢ ꓥꓪ ꓠꓴꓽˍ ꓐꓰ ꓟꓽ ꓔꓬ ꓟ ꓮꓸ ꓫꓵ ꓪꓴꓸ ꓠꓬꓲ ꓥ ꓡ꓿ ꓬꓳ-ꓫꓴ ꓠꓬ ꓟꓳꓽ ꓟꓳꓽ ꓢꓲ ꓟꓲ ꓠꓯ ꓓꓳꓽ ꓓꓽ ꓢꓲ ꓪꓽ ꓘꓴ ꓪ꓿ ꓕꓯ ꓠꓴ ꓪꓽ ꓖꓯ ꓥ ꓠꓲ ꓕꓽ ꓬꓰ ꓐꓯ ꓖꓶ ꓬꓲ ꓫꓬꓹ ꓖꓯ ꓥ ꓘꓶꓽ ꓟꓽ ꓠ ꓠꓹ ꓕ ꓥ ꓡꓰ ꓔꓬ ꓡ ꓠꓽ ꓢꓲꓽ ꓠꓴ ꓪꓽ ꓔꓯ ꓐꓱ ꓟ ꓮ ꓠꓴ ꓘꓶꓽ ꓟꓽ ꓠ ꓠꓽ ꓢꓲ ꓮ ꓡꓲ ꓟ ꓥ ꓐꓯ ꓓꓽ ꓠꓽ ꓠꓲ ꓢ ꓞꓱ ꓢꓱ ꓮ ꓡꓲ ꓟ ꓥ ꓮ ꓡꓲ ꓟ ꓥ ꓚꓲ ꓚ ꓚꓲ ꓚ ꓕꓽ ꓠꓲ ꓮ ꓘꓶꓻ ꓠ ꓔꓯ ꓟꓶꓽ ꓡꓺꓳ꓿ ꓮ ꓘꓶꓻ ꓠ ꓔꓯ ꓟꓶꓽ ꓡ ꓕꓯ ꓟꓲ ꓠꓯ ꓘꓪ ꓟꓶ ꓔꓶꓸ ꓦꓲ ꓙꓴꓽ ꓘꓪ ꓔꓵꓸ ꓦ ꓥ ꓟꓲ ꓔꓵꓸ ꓟꓽ ꓘꓪ ꓟꓲ ꓓꓳ ꓠ ꓗꓹ ꓡꓰꓳ꓿ ꓮꓸ ꓫꓵ ꓔ ꓞꓳ ꓜꓴꓻ ꓞꓳ ꓟꓯꓼ ꓠꓲ ꓡꓳ ꓘꓳꓽ ꓧꓳꓽ ꓬꓰ ꓢꓲ ꓡꓳ ꓢꓰꓼ ꓪ ꓙꓳ꓿ ꓖꓳ ꓡꓱ ꓠꓬꓲ ꓝꓴꓲ ꓠꓽ ꓚꓵ ꓔ ꓟꓽ ꓐ ꓡ ꓪ ꓫꓬꓼ ꓐꓶꓽ ꓐꓯ ꓓꓴ ꓟ ꓠꓯ ꓞꓳ ꓤ ꓟꓲꓽ ꓙꓬ ꓗꓪ ꓡꓰ ꓚꓵ ꓔ ꓟꓽ ꓐ ꓡ꓿ ꓖꓶ ꓧ ꓫꓵ ꓠꓬꓲꓽ ꓪ ꓔꓲ ꓥꓪꓽ ꓕꓱ 27 ꓝꓲ ꓠꓯꓸꓼ ꓗꓪ ꓖꓶ ꓧ ꓫꓵ ꓠꓬ ꓒꓴ ꓔꓯ ꓠꓲꓹ ꓦꓯꓸ ꓬꓲ-ꓡꓲ-ꓫꓸ ꓔꓯ ꓣꓱꓽ ꓙ ꓢꓴ ꓜꓽ ꓖꓴ ꓡꓯꓸ ꓤ ꓖꓶ ꓧ ꓫꓵ ꓟ ꓠꓲ ꓬꓰ ꓟꓶꓽ ꓠꓲ ꓕꓲ ꓟꓴ ꓕꓲ ꓒꓵꓹ ꓔꓯꓹ ꓡ ꓪ꓾ ꓮꓸ ꓟꓴꓽ ꓞꓲ ꓚꓰꓹ ꓔꓯꓹ ꓡ ꓪ꓿ ꓠꓴ ꓟꓽ ꓠꓴ ꓖꓶ ꓥ ꓔꓯ ꓐꓴ ꓞꓶꓽ ꓕꓲ ꓘꓱꓹ ꓔꓯ ꓣꓴ ꓡꓯ ꓟꓵ꓾ ꓒꓴ ꓕꓲ ꓕꓽ ꓡꓰ ꓔꓶꓸ ꓣꓴ ꓡꓯ ꓟꓵ꓿ ꓐꓲ ꓛꓶꓽ ꓶꓻ ꓠꓲ ꓬꓲ-ꓡꓲ-ꓫꓸ ꓠꓲ ꓮꓽ ꓙꓵ ꓟ ꓠꓵ ꓐꓯ ꓩꓴ ꓡ ꓕꓽ ꓠꓲꓹ ꓘꓪꓽ ꓟꓽ ꓫꓵ ꓢꓲ ꓔꓶꓹ ꓖꓼ ꓬꓲ ꓢꓲ ꓠꓲ ꓬꓲ-ꓒ-ꓡꓲ ꓪꓽ ꓚꓲ ꓟꓵꓽ ꓗꓪ ꓚꓳꓹ ꓟꓷꓽ ꓠꓷꓹ ꓝꓸ ꓢꓴ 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 ꓜꓽ ꓖꓴ ꓡꓯꓸ ꓠꓬꓲ ꓣꓳ ꓡ ꓥ꓿ ꓳꓸ ꓠꓬꓲꓽ ꓣꓳ ꓟ ꓐꓱ ꓐꓴ ꓞꓶꓽ ꓠꓬꓲꓽ ꓤꓶ ꓒꓴ ꓠꓬꓲꓽ ꓕꓽ ꓡꓰ ꓔꓶ ꓟꓸ ꓒ ꓠꓲꓹ ꓣꓴ ꓐꓯ ꓠꓲ ꓣꓴ ꓡꓳ ꓫꓬ ꓐꓯꓳ ꓟ꓿ ꓳ ꓡꓱ ꓐꓯ ꓥꓳ ꓡꓯ ꓠꓴ ꓪꓽ ꓔꓯ ꓖꓶ ꓐꓯ ꓠꓲ ꓔꓯ ꓙꓳ ꓥꓳ ꓡꓯ ꓢꓲ ꓢꓲ ꓶꓻ ꓟꓯꓻ ꓢꓴ ꓠꓬꓲꓽ ꓣꓳ ꓝꓲ ꓪꓴꓸ ꓢꓲ ꓠꓬꓲ ꓬꓲ ꓦꓬꓼ ꓟꓯꓻ ꓩꓴ ꓡ ꓪ꓿ ꓥꓪ ꓡꓰ ꓥ ꓟꓲ ꓙꓳ ꓔꓵ ꓦ ꓬꓲ-ꓡꓲ-ꓫꓸ ꓔꓯ ꓟꓽ ꓟꓸ ꓖꓴ ꓟꓽ ꓢꓷꓸ ꓝꓲ꓿ ꓦ ꓐ ꓬꓲ-ꓡꓲ-ꓫꓸ ꓡ ꓪ ꓖꓶ ꓧ ꓫꓵ ꓠꓴ ꓗꓪ ꓙꓰ ꓥ꓾ ꓮ ꓡꓲ ꓗꓪ ꓙꓰ ꓡ꓾ ꓥ ꓡꓲ ꓗꓪ ꓟꓽ ꓙꓰ ꓥ ꓕꓲ ꓗꓪ ꓔꓬ ꓥꓳ ꓐꓯꓳ꓿ ꓮꓸ ꓫꓵ ꓔꓬ ꓗꓳ ꓠꓲ ꓬꓰ ꓟꓶ ꓠꓬ ꓮꓸ ꓟꓴꓽ ꓖꓽ ꓡꓰ ꓗꓪ ꓐꓰ ꓬꓯꓼ ꓡ ꓕꓯ ꓥꓪ ꓦ ꓟꓲ ꓖꓳ ꓗꓪ ꓔꓬ ꓡꓯ꓿ ꓠꓴ ꓮꓸ ꓫꓵ ꓪꓴꓸ ꓠꓬꓲ ꓕꓱ ꓡꓱ ꓐꓯ ꓥ꓿ ꓮ ꓟꓶ ꓠꓬ ꓒꓴ ꓔꓯ ꓠꓵ ꓝꓲ ꓥ ꓡ꓿ ꓠꓲ ꓬꓰ ꓟꓶ ꓔꓯ ꓓꓰꓽ ꓟ ꓔ ꓟ ꓩꓴ ꓕꓱ ꓟ ꓠꓴ ꓐꓰ ꓠꓴ ꓞꓲꓼ ꓤ ꓡꓯꓹ ꓤ ꓔꓯ ꓓꓰꓽ ꓥꓳ ꓐꓯꓳ꓿ ꓠꓬꓲꓸ ꓟꓲ ꓪꓴ-ꓢ ꓚꓰꓼ ꓢꓴ ꓪꓽ ꓠꓬꓲ ꓢꓴ ꓟꓲꓽ ꓙꓬ ꓗꓪ ꓠꓽ ꓚꓵ ꓔ ꓐ ꓡ ꓥꓳ ꓐꓰ ꓠꓴ ꓬꓲꓼ ꓟꓬ ꓡꓰ ꓕꓽ ꓘꓳ꓿ ꓮ ꓡꓲ ꓥ ꓟꓲ ꓟꓽ ꓐ ꓡ꓾ ꓚꓵ ꓔ ꓟꓽ ꓐ ꓡ꓿ ꓮ ꓡꓲꓳ ꓐꓯ ꓠꓬ ꓞꓳ ꓤ ꓟꓲꓽ ꓙꓬ ꓗꓪ ꓫꓸ ꓔꓳ ꓟ ꓠꓬ ꓧꓶ ꓩꓴ ꓕꓲ ꓩꓴ ꓪꓴꓻ ꓥꓳ꓿ ꓢ ꓖꓪ ꓢꓲ ꓒꓽ ꓬꓰ-ꓢꓴ ꓠꓲ ꓠꓴ ꓔꓯ ꓥ ꓟꓽ ꓢꓷꓸ ꓟ ꓐꓯ ꓡ ꓕꓲ ꓠꓬꓲ ꓟ ꓠꓽ ꓥꓴ ꓠꓬꓲ ꓢꓲꓽ ꓛꓲ ꓠꓬꓲ ꓮ ꓡꓲ ꓬꓲ ꓥ ꓟꓲ ꓛꓬꓼ ꓟꓵ ꓔꓳ ꓪ ꓑꓲ ꓡꓲ ꓑꓲ ꓡꓲ ꓛꓴ ꓗꓹ ꓠꓬꓲ ꓟ ꓓꓰꓽ ꓕꓲ ꓥ ꓪ꓿ ꓦꓲ-ꓐꓬꓱ 4 ꓕꓱ 13 ꓝꓲ ꓗꓪ ꓡꓳꓸ ꓠꓬ ꓕꓯ ꓚꓰꓼ ꓔ ꓡꓳ ꓫꓵꓽ ꓥ ꓔ ꓑꓳꓸ ꓠꓬ ꓪꓴ-ꓢ ꓟꓲꓽ ꓙꓬ ꓗꓪ ꓙꓬ ꓡꓯꓽ ꓟꓳ ꓐꓰ ꓒꓴ ꓞꓹ ꓟ ꓥ ꓡꓳ꓿ ꓑꓲꓸ ꓟꓽ ꓘꓪ ꓮꓸ ꓫꓵˍ ꓟꓲ ꓑꓲꓸ ꓟꓽ ꓘꓪ ꓮꓽ ꓙꓵ ꓫꓬꓼ ꓫꓬꓼ ꓟꓳˍ ꓟ ꓥ ꓡꓳ꓿ ꓠꓴ ꓢꓪꓸ ꓠꓬꓲ ꓪꓴ-ꓢ ꓠꓬ ꓟꓴꓽ ꓗꓪ ꓡꓰ ꓪꓴ-ꓢ ꓟꓴꓽ ꓗꓪ ꓠꓬ ꓬꓲ ꓡꓽ ꓚꓸ ꓓꓳ ꓗꓶꓸ ꓗꓷ ꓖꓴ ꓮ ꓡꓲ ꓐꓯ ꓠꓲ ꓢ ꓡ ꓥ ꓙꓳ꓾ ꓙꓵꓽ ꓠꓬꓲꓸ ꓕꓲ ꓥ ꓙꓳ꓾ ꓔꓯ ꓙꓵꓽ ꓓꓴ ꓮ ꓡꓲ ꓐꓯ ꓠꓲ ꓮ ꓡꓲ ꓠꓽ ꓡꓰ ꓕꓲ ꓟꓲ ꓠꓯ ꓠꓬ ꓛꓲ ꓒꓯꓹ ꓑꓲꓽ ꓗ ꓓꓴ ꓛꓲ ꓒꓯꓹ ꓚꓰꓼ ꓥ ꓓꓴ ꓕꓲ ꓠꓬ ꓫꓵ ꓪꓴꓽ ꓫꓵ ꓪꓴ-ꓢ ꓮ ꓡꓲ ꓗꓪ ꓡꓰ ꓔꓬ ꓢꓴ ꓪꓴ-ꓢ꓾ ꓮ ꓡꓲ ꓗꓪ ꓡꓰ ꓙꓳ ꓢꓴ ꓪꓴ-ꓢ꓾ ꓕꓱ ꓡꓱ ꓫꓵꓽ ꓟꓲꓽ ꓙꓬ ꓗꓪ ꓮꓸ ꓫꓵ ꓕꓲ ꓟ ꓑꓲꓸ ꓦ ꓢ ꓐꓯ ꓑꓲꓸ ꓐ ꓡ ꓥꓳ ꓐꓰ ꓠꓴ ꓢꓪꓸ ꓔ ꓡ꓿ ꓪꓴ-ꓢ ꓠꓬ ꓠꓴ ꓔꓯ ꓑꓲꓸ ꓦ ꓢꓲ ꓠꓲ ꓬꓰ ꓙ ꓡ ꓥꓳ ꓐꓰ ꓓꓵꓽ ꓙ ꓡ꓿ ꓣꓳ ꓠꓬ ꓖꓳ ꓡꓱ ꓕꓱ ꓡꓱ ꓑꓲꓸ ꓦ ꓟ ꓠꓯꓸꓼ ꓗꓪ ꓣꓳ ꓥ ꓟꓲ ꓧꓪꓽ ꓖꓳ ꓓꓱ ꓢꓯꓼ ꓟꓬ ꓞꓷꓹ ꓡꓰ ꓕꓲ ꓠꓬꓲ ꓟ ꓠꓽ ꓠꓲ ꓥ ꓠꓴ ꓔꓯ ꓟꓽ ꓢꓷ ꓐꓯ ꓡ ꓓꓴ ꓟ ꓕꓲ ꓔꓲ ꓗꓷ ꓡꓰ ꓥ꓿ ꓖꓳ ꓡꓱ ꓥ ꓟꓽ ꓗꓷ ꓡꓰ ꓠꓹ ꓟ ꓣꓳ ꓠꓬ ꓕꓯ ꓟꓲ ꓧꓪꓸ ꓛꓲ ꓮ ꓟꓶ ꓣꓳ ꓜꓶꓻ ꓣꓳ ꓦꓬꓼ ꓠꓬꓲ ꓗꓪ ꓠꓴ ꓪꓽ ꓓꓵꓽ ꓙꓳ ꓫꓵꓻ ꓟ ꓠꓽ ꓢ ꓢ ꓫꓵꓽ ꓥ꓿ ꓕꓲ ꓟꓳꓻ ꓓꓳ ꓫꓵꓹ ꓙꓳ ꓖꓶ ꓠꓲ ꓟꓳꓻ ꓓꓳ ꓫꓵꓹ ꓒ ꓟ ꓔꓯ ꓗꓪ ꓘꓴ ꓓ ꓟ ꓗꓪ ꓕꓲ ꓗꓪ ꓓꓯꓽ ꓢꓲ ꓠꓴ ꓪꓽ ꓧꓪ ꓟꓽ ꓛꓵꓽ ꓗꓷ ꓢꓲ ꓡꓯꓼ ꓪꓴꓸ ꓔꓯ ꓛꓳ ꓟꓲꓽ ꓦꓲ ꓛꓵꓽ ꓟ ꓛꓵꓽ ꓢꓲ ꓙꓳ ꓚꓬ ꓙꓳ ꓫꓬꓹ ꓪꓴ ꓡ ꓕꓲ ꓠꓬꓲ ꓟ ꓠꓽ ꓠꓴ ꓕꓲ ꓟꓳꓻ ꓓꓳ ꓖꓶ ꓖꓪꓽ ꓖꓪꓽ ꓥꓳ꓿ ꓠꓬꓲ ꓗꓪ ꓟꓸ ꓟꓲ ꓢꓳ ꓦꓬꓼ ꓟꓸ ꓟꓲ ꓢꓳ ꓒ ꓣꓳ ꓟ ꓢ ꓗꓪ ꓢ ꓟꓲ ꓟꓳꓻ ꓓꓳ ꓕꓲ ꓟꓳꓻ ꓓꓳ ꓶꓼ ꓥꓳꓽ ꓙꓳ ꓚꓳ ꓢꓲ ꓖꓰ ꓚꓪ ꓙꓳ꓿ ꓬꓲ ꓪꓴꓸ ꓕꓲ ꓟꓳꓻ ꓓꓳ ꓪ ꓠꓽ ꓠꓲ ꓪꓴꓸ ꓡꓰ ꓮ ꓔꓯ ꓟꓳꓻ ꓓꓳ ꓫꓵꓸ ꓒ ꓟ ꓬꓲ ꓠꓬ ꓢꓶꓽ ꓟ ꓙꓲˍ ꓐꓷ꓿ ꓗꓸ ꓠꓯꓸ ꓕꓲ ꓟꓳꓻ ꓓꓳ ꓟꓳꓻ ꓓꓳ ꓫꓵꓸ ꓢꓴ ꓟ ꓠꓬ ꓢꓶꓽ ꓟ ꓮꓽ ꓘꓶꓸ ꓟꓽ ꓟꓳꓻ ꓐꓳ ꓙꓳ꓿ ꓟꓽ ꓟꓳꓻ ꓕꓯ ꓢ ꓘꓪ ꓶ ꓢ ꓘꓪ ꓥꓳ ꓬꓰ ꓙꓳ ꓢꓲꓽ ꓢꓲ ꓬꓲ ꓓꓳꓽ ꓟ ꓮꓸ ꓔꓳꓸ ꓢꓲꓽ ꓢꓲ ꓟ ꓔꓯ ꓟꓳꓻ ꓢꓲ ꓠꓲ ꓕꓲ ꓔꓱꓹ ꓢꓲ ꓫꓵꓸ ꓠꓬ ꓐꓳ ꓙꓳ꓿ ꓦꓳ ꓦꓳ꓿ ꓕꓱ ꓡꓱ ꓬꓲ ꓖꓳꓼ ꓟ ꓗꓪ ꓙꓳ ꓕꓱ ꓗꓪ ꓡꓳ ꓘꓳꓽ ꓟ ꓗꓪ ꓠꓽ ꓠꓬꓲꓽ ꓕꓱ ꓠꓬ ꓔꓱꓹ ꓫꓵ ꓓꓶ ꓖꓰ ꓡꓳ ꓙꓳ ꓟ ꓟ꓿ ꓮꓳ ꓤ ꓙꓵꓽ ꓢꓲ ꓠꓽ ꓖꓪ ꓮ ꓡ ꓔꓲ ꓟꓶꓽ ꓖꓳ ꓫꓵꓽ ꓟ ꓘꓪ ꓑꓳ ꓤ ꓟ ꓘꓪ ꓑꓳ ꓓꓻ ꓕꓲ ꓟ ꓙꓳ ꓢꓲ ꓪꓴꓸ ꓗꓪ ꓚ ꓟ ꓘꓪ ꓫꓸ ꓙ ꓞꓰꓻ ꓢꓲ ꓞꓰꓻ ꓪꓴꓸ ꓡꓰ ꓠꓬꓳ ꓡ ꓗꓪ ꓠꓬ ꓪꓴꓸ ꓤ ꓟꓳꓻ ꓓꓳ ꓫꓵꓸ ꓒ ꓟ ꓫꓵꓽ ꓐꓯ ꓚꓵ ꓫꓸ ꓢꓯꓸ ꓔꓯꓹ ꓕꓽ ꓠꓽ ꓛꓳꓽ ꓒꓯꓹ ꓟꓽ ꓙꓳ ꓐꓷ ꓮꓽ ꓘꓶꓹ ꓟꓽ ꓙꓳ꓿ ꓖꓳ ꓡꓱ ꓥ ꓟꓲ ꓫꓵꓻ ꓛꓳꓽ ꓒꓯꓹ ꓟ ꓠꓽ ꓙꓲ ꓙꓲ ꓙꓳ ꓠ ꓔ ꓐꓷ ꓙꓳ ꓐꓯ ꓟ꓿ ꓮ ꓡꓲ ꓔ ꓪꓴꓽ ꓫꓬ ꓠꓯ ꓮ ꓡꓲ ꓗ ꓡ ꓟ ꓦꓬꓼ ꓠꓬꓲ ꓠꓯꓸꓼ ꓗꓪ ꓠꓽ ꓠꓴ ꓠꓽ ꓮꓸ ꓫꓵ ꓡꓰ ꓪꓴꓸ ꓠꓶ ꓛꓳꓽ ꓠꓬꓲ ꓟꓽ ꓟꓶ ꓮꓸ ꓫꓵ ꓐꓯ ꓠꓬꓲ ꓟꓽ ꓟꓶ ꓗ ꓡ ꓪꓴꓽ ꓫꓵ ꓦꓬꓼ ꓠꓬꓲ ꓕꓱ ꓡꓱ ꓙꓳ ꓠꓹ ꓥꓳ ꓡꓯ꓿ ꓮ ꓟꓶ ꓣꓳ ꓜꓶꓻ ꓣꓳ ꓦꓬꓼ ꓠꓬꓲ ꓗꓪ ꓕꓱ ꓡꓱ ꓔ ꓪꓴꓽ ꓫꓵꓽ ꓥ ꓠꓬꓲ ꓮꓸ ꓫꓵ ꓗꓪ ꓥ ꓟꓲ ꓣꓳ ꓠꓬ ꓮ ꓕꓯ ꓥ ꓟꓲ ꓢꓰ ꓢꓰ ꓧꓪꓸ ꓛꓲ ꓛꓲ ꓮ ꓕꓯ ꓥ ꓟꓲ ꓙꓽ ꓖꓶ ꓢꓲ ꓕꓱ ꓡꓱ ꓔꓬ ꓖꓳ ꓕꓯ ꓠꓬ ꓥꓳ ꓠꓬꓲ ꓢꓲꓽ ꓛꓲ ꓟꓽ ꓗꓷ꓿ ꓠꓬꓲꓸ ꓟꓲ ꓧꓪꓽ ꓖꓳ ꓓꓱ ꓕꓱ ꓟ ꓢꓯꓸ ꓔꓯꓹ ꓕꓯ ꓡꓰ ꓮ ꓡꓲ ꓒꓳꓹ ꓟ ꓒꓳꓹ ꓠ ꓥ꓿ ꓟꓴꓽ ꓗꓪ ꓙꓰ ꓡꓰ ꓮ ꓟꓶ ꓥꓳ꓾ ꓛꓬꓼ ꓟꓵ ꓙꓰ ꓡꓰ ꓮ ꓟꓶ ꓥꓳ꓿ ꓧꓪꓽ ꓖꓳ ꓓꓱ ꓕꓱ ꓟ ꓗꓪ ꓐꓰ ꓦ ꓟ ꓕꓱ ꓡꓲ ꓧꓹ ꓖꓰ ꓕꓲ ꓠꓬꓲ ꓟ ꓠꓽ ꓠꓲ ꓬꓲ ꓟꓽ ꓠꓺꓳ꓾ ꓡꓽ ꓟꓽ ꓠꓺꓳ꓾ ꓒꓳꓹ ꓟꓽ ꓠꓺꓳ꓿ ꓪꓴꓸ ꓟ ꓔꓯ ꓠꓴ ꓢꓪꓸ ꓠꓬꓲ ꓮ-ꓐ-ꓡ-ꓦ ꓠꓲ ꓮ ꓔꓯ ꓐꓯ ꓖꓶˍ ꓟ ꓮ-ꓐ-ꓡ-ꓦ ꓡ-ꓢ-ꓣꓴ ꓢꓯꓸ ꓬꓲꓼ ꓙꓰ ꓝꓲ ꓢꓲ ꓠꓲ ꓥ ꓬꓲꓼ ꓥ ꓠꓬꓲ ꓥꓪꓽ ꓣꓳ ꓙꓳˍ ꓥ꓿ ꓪꓴꓸ ꓟ ꓔꓯ ꓙꓳ ꓗꓽ ꓬꓰ ꓝꓲ ꓟꓽ ꓓ ꓐꓯ ꓪ꓿ ꓪꓴꓸ ꓔꓯ ꓪꓴꓸ ꓡꓰ ꓗꓷ ꓡꓰ ꓟ ꓦꓬꓼ ꓠꓬꓲ ꓠꓯꓸꓼ ꓗꓪ ꓬꓲ ꓝꓲꓸ ꓛꓲ ꓡ ꓟ ꓦꓬꓼ ꓠꓬꓲ ꓠꓯꓸꓼ ꓗꓪ ꓫꓵꓻ ꓟ ꓟꓯꓼ ꓘꓶꓽ ꓔꓯ ꓮꓽ ꓟ ꓟꓲ ꓓꓶꓽ ꓧꓪꓸ ꓐ ꓡ ꓢꓴ ꓟꓽ ꓙꓳˍ ꓟ ꓦꓬꓼ ꓠꓬꓲ ꓛꓲ ꓡ ꓕꓯ ꓥꓴ ꓠꓬꓲ ꓢꓲꓽ ꓛꓲ ꓠꓬꓲ ꓟꓽ ꓗꓷ ꓡꓰ ꓠꓹ ꓟ ꓠꓬ ꓮ ꓕꓯ ꓥ ꓟꓲ ꓣꓳ ꓠꓬ ꓣꓷ-ꓓꓲ꓾ ꓮ ꓕꓯ ꓥ ꓟꓲ ꓣꓳ ꓠꓬ ꓙꓽ ꓖꓶ ꓦ꓾ ꓙꓽ ꓖꓶ ꓦ ꓢꓲ ꓢꓯꓸ ꓔꓬ ꓕꓯ ꓠꓬ ꓪꓴ-ꓢ ꓟꓲꓽ ꓙꓬ ꓗꓪ ꓠꓲꓹ ꓒꓴ ꓓꓴ ꓠꓯꓸꓼ ꓗꓪ ꓢꓲ ꓒꓽ ꓐꓰ ꓬꓰ-ꓢꓴ ꓙꓲ-ꓢꓴ ꓠꓬ ꓣꓳ ꓟꓯꓸ ꓡꓰ ꓒ ꓣꓳ ꓠꓬ ꓬꓲ ꓛꓲ ꓟ ꓡꓯꓸ ꓟ ꓪꓴ-ꓢ ꓦꓲ ꓗꓪ ꓙꓳˍ ꓟ ꓡꓳꓽ ꓑꓶꓽ ꓠꓲꓹ ꓫꓵ ꓡꓯꓼ ꓪ ꓮꓽ ꓙꓵ ꓟ ꓠꓬ ꓚꓳ ꓪꓴꓸ ꓙꓲꓽ ꓪꓽ ꓣꓳ ꓔꓯ ꓖꓶ ꓡ꓿ ꓖꓳ ꓡꓱ ꓥ ꓟ ꓑꓶꓸ ꓓꓴ ꓠꓲꓹ ꓘꓪ ꓫꓵ ꓓꓴ ꓫꓵꓻ ꓟꓽ ꓗꓴꓸ ꓟꓴꓽ ꓟꓽ ꓗꓴꓸ ꓕꓲ ꓞꓲꓼ ꓕꓲ ꓑ ꓗꓹ ꓛꓲ ꓟ ꓗꓴꓷꓼ ꓠꓯꓸꓼ ꓗꓪ ꓓꓵꓽ ꓙꓰ ꓓꓴ ꓥ꓿ ꓖꓳ ꓗꓪ ꓠꓬ ꓪꓽ ꓢꓴ ꓐꓽ ꓠꓲꓽ ꓮ ꓕꓯ ꓥ ꓟꓲ ꓠꓲꓹ ꓟ ꓫꓸ ꓓꓴ ꓟꓽ ꓙꓳ꓿ ꓖꓳ ꓡꓱ ꓥ ꓟꓲ ꓖꓳ ꓗꓪ ꓟꓽ ꓙꓰ ꓢꓴ ꓟ ꓠꓽ ꓠꓲ ꓮ ꓡꓲ ꓥ ꓟꓲ ꓥꓳ ꓠꓬꓲ ꓢꓲꓽ ꓛꓲ ꓠꓬ ꓠꓬ ꓥꓪ ꓟꓲ ꓥꓪ ꓟꓲ ꓠꓬ ꓐꓲ ꓟꓽ ꓓꓳ ꓡ ꓐꓯ ꓓꓴ ꓟ ꓗꓪ ꓛꓲ ꓡ ꓥꓳ꓿ ꓳ ꓟ ꓔꓯ ꓗꓪ ꓟꓴꓽ ꓖꓪ ꓖꓪ ꓒ ꓞꓲ ꓥꓪ ꓘꓳ ꓟꓴꓽ ꓖꓪ ꓖꓪ ꓒ ꓟ ꓔꓯ ꓓꓵꓽ ꓙ ꓛꓲ ꓥꓪ ꓟꓲ ꓟꓬ ꓐꓲ ꓟꓽ ꓓꓳ ꓡ ꓐꓯ ꓟ ꓡꓰ ꓐꓲ ꓗꓹ ꓪ꓿ ꓗꓴ ꓡꓱ ꓥꓳ꓿ ꓖꓪ ꓡꓯ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓪꓴ-ꓢ ꓐꓯ ꓘꓶ ꓔꓯ ꓬꓲ ꓜꓲ ꓠ ꓠꓹ ꓢꓲ ꓦꓬꓼ ꓙꓳ ꓠꓬꓲ ꓙꓳˍ ꓕꓯ ꓪꓴ-ꓢ ꓚꓱꓹ ꓗꓪ ꓚ ꓣꓳ ꓔꓯ ꓪꓴ-ꓢ ꓡꓰ ꓟꓲꓽ ꓐꓬꓱꓼ ꓘꓶ ꓡꓯꓼ ꓙꓱ ꓡ ꓟ ꓟꓲꓽ ꓗꓪ ꓢꓯꓼ ꓕꓵꓼ ꓥ ꓠꓬ ꓬꓰ-ꓢꓴ ꓬꓲ ꓫꓱꓽ ꓟ ꓣꓳ ꓠꓯꓸꓼ ꓗꓪ ꓮ ꓕꓯꓽ ꓟꓲ ꓖꓪꓽ ꓔ ꓢꓯꓼ ꓡꓯꓽ ꓘꓳˍ ꓟ ꓪꓴ-ꓢ ꓤ ꓠꓱ ꓕꓽ ꓬꓰ꓿ ꓬꓲ ꓟꓶꓽ ꓗꓪ ꓠꓲꓹ ꓟ ꓙꓬ ꓡꓰ ꓢꓴ ꓕꓽ ꓬꓰ꓿ ꓚꓵ ꓔ ꓟ ꓝꓴꓲ ꓕꓽ ꓙꓳ ꓝꓲ꓿ ꓖꓳ ꓕꓯ ꓢꓲ ꓪꓴ-ꓢ ꓟꓲꓽ ꓙꓬ ꓗꓪ ꓮ ꓕꓯ ꓥ ꓟꓲꓽ ꓗꓹ ꓛꓲ ꓛꓲ ꓪꓴ-ꓢ ꓤ ꓠꓱ ꓚꓵ ꓚꓵ ꓒꓬꓱꓼ ꓡ ꓥꓳ ꓐꓯ ꓢꓲ ꓢꓯꓼ ꓖꓶ ꓡꓯꓽ ꓘꓳˍ ꓟ ꓟꓳꓼ ꓡꓳ ꓗꓪ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳ ꓪꓽ ꓘꓴ ꓪꓴꓽ ꓠꓲ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟ ꓐꓯ ꓖꓴ ꓟꓽ ꓓ꓿ ꓠꓴ ꓢꓲꓽ ꓫꓬ ꓕꓳ ꓶ ꓗꓪ ꓥꓪ ꓠꓴꓽ ꓔꓯ ꓕꓳ ꓕꓳ ꓕꓲ ꓕꓲ ꓜꓲ ꓜꓲ ꓟꓳ ꓟꓳ ꓟꓸ ꓔ ꓪ꓿ ꓢ ꓖꓪ ꓮ ꓡꓲ ꓒꓬꓱꓼ ꓡ ꓠ ꓗꓹ ꓟ ꓟꓸ ꓟꓲ ꓗꓪ ꓐꓰ ꓥꓪ ꓠꓴꓽ ꓔꓯ ꓟꓸ ꓖꓶ ꓡ ꓕꓯ ꓥꓪ ꓠꓴꓽ ꓠꓬ ꓥꓳ ꓠꓬꓲ ꓫꓵꓽ ꓛꓵꓽ ꓠꓬꓲ ꓕꓲ ꓛꓱꓽ ꓟ ꓗꓪ ꓟꓽ ꓗꓷ ꓡꓰ ꓠꓹ ꓟ ꓮ ꓕꓯ ꓟꓲ ꓢꓲ ꓒꓽ ꓡꓰ ꓥꓪ ꓠꓴꓽ ꓔꓯ ꓡꓯꓼ ꓥꓪ ꓤ ꓐꓴ ꓡꓯꓼ ꓟ ꓐꓯ ꓞꓲ ꓠꓲ ꓐꓯ ꓡ ꓟ ꓝꓲꓸ ꓗꓪ ꓒꓬꓱꓼ ꓡ ꓠꓹ ꓟ ꓠꓬ ꓠꓴ ꓡꓰ ꓥꓪ ꓠꓴꓽ ꓔꓯ ꓬꓰ ꓙ ꓡꓯ꓿ ꓥꓪ ꓠꓴꓽ ꓚꓲꓸ ꓛꓬ ꓢꓯꓼ ꓪꓽ ꓓꓻ ꓟ ꓗꓪ ꓐꓰ ꓠꓴ ꓚꓱꓹ ꓗꓪ ꓥꓪ ꓠꓴꓽ ꓫꓵꓻ ꓟꓽ ꓐ ꓡ꓿ ꓠꓲꓹ ꓟ ꓡꓶꓸ ꓟ ꓗꓪ ꓚꓲꓸ ꓛꓬ ꓗꓳ ꓓꓵꓽ ꓔꓯ ꓙꓵꓽ ꓟ ꓗꓪ ꓥ ꓟꓲ ꓢꓯꓼ ꓪꓽ ꓠꓬ ꓥꓪ ꓠꓴꓽ ꓟꓽ ꓙꓳ꓿ ꓐꓹ ꓐꓳ ꓠꓴ ꓠꓲ ꓢꓯꓼ ꓪꓽ ꓧꓳꓽ ꓖꓶ ꓙ ꓢꓲ ꓠꓴ ꓢꓲꓽ ꓫꓬ ꓟ ꓥꓪ ꓠꓴꓽ ꓔꓯ ꓧꓳꓽ ꓙ ꓡꓳꓸ ꓙ ꓢꓲ ꓠꓲ ꓥꓪ ꓠꓴꓽ ꓔꓯ ꓠꓴ ꓚꓱꓹ ꓗꓪ ꓕꓶꓻ ꓕꓶꓻ ꓐꓰ ꓦꓰꓼ ꓐ ꓡ ꓠꓹ ꓟ ꓠꓴ ꓡꓰ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓰ ꓝꓲ ꓢꓯꓸ ꓔꓬ ꓔ ꓐꓳ ꓥꓪ ꓠꓴꓽ ꓠꓬ ꓦ ꓡꓱ ꓐꓳ ꓐꓳ ꓧꓪꓸ ꓛꓲ ꓛꓲ ꓢꓯꓸ ꓔꓬ ꓐ ꓡ ꓠꓹ ꓟ ꓮꓽ ꓙꓵ ꓢꓴ ꓔꓯ ꓬꓰ ꓙ ꓡꓯ꓿ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿